ꓫꓸ ꓟꓳ ꓠꓲꓹ ꓟꓽ ꓙꓳ ꓟ ꓑ ꓫꓬꓼ ꓐꓯ ꓖꓶ ꓥ ꓕꓳ ꓗꓪ ꓫꓸ ꓟꓳ ꓠꓲꓹ ꓟꓽ ꓙꓳ ꓟ ꓑ ꓫꓬꓼ ꓮꓸ ꓫꓵ ꓑꓶꓸ ꓓꓴ ꓐꓯ ꓕꓯ ꓟꓵꓽ ꓛꓱꓹ ꓗꓪ ꓧꓳꓽ ꓗꓳꓸ ꓡ ꓟ ꓪꓴ-ꓢ ꓔꓯ ꓡꓳ ꓗꓷ ꓢꓲ ꓠꓬꓲ ꓠꓲꓽ ꓐꓬꓱꓽ ꓔꓯ ꓣꓱꓽ ꓙ ꓙꓰꓳ ꓓꓴ꓿ ꓖꓳ ꓡꓱ ꓠꓬꓲ ꓬꓲ ꓪꓽ ꓠꓲꓹ ꓟ ꓗꓪ ꓪꓴ-ꓢ ꓔꓯ ꓫꓸ ꓟꓳ ꓐꓯ ꓟꓽ ꓗꓳꓸ ꓗꓷ ꓡꓰꓳ꓿ ꓠꓲꓽ ꓐꓬꓱꓽ ꓢꓲ ꓐꓬꓱꓽ ꓠꓬ ꓣꓳ ꓔꓯ ꓬꓰ ꓙ ꓢꓴ ꓟꓽ ꓥ꓿ ꓖꓳ ꓡꓱ ꓟꓲ ꓖꓳ ꓟ ꓔꓯ ꓣꓱꓽ ꓙ ꓔꓬ ꓓꓴ ꓥ꓿ ꓪꓴ-ꓢ ꓔꓯ ꓢꓷꓸ ꓢꓴ ꓠꓬ ꓪꓴ-ꓢ ꓔꓯ ꓟꓽ ꓢꓷꓸ ꓢꓴ ꓖꓳ ꓡꓱ ꓒꓬꓱꓼ ꓬꓰ ꓥꓳ ꓓꓴ ꓥ꓿ ꓝꓮꓲ ꓠꓬ ꓠꓻ ꓐꓽ ꓢ ꓗꓪ ꓥ꓾ ꓠꓻ ꓐꓽ ꓢ ꓗꓪ ꓟꓽ ꓛꓬ ꓕꓯ ꓫꓵꓽ ꓝꓲꓸ ꓦꓰꓼ ꓝꓲꓸ ꓟ ꓵ ꓢꓲꓽ ꓡꓯ ꓥ꓿ ꓠꓬꓲꓽ ꓕꓱ ꓫꓵꓽ ꓝꓲꓸ ꓦꓰꓼ ꓝꓲꓸ꓿ ꓥꓪ ꓡꓰ ꓠꓴ ꓪꓽ ꓔꓯ ꓜꓽ ꓪꓴꓽ ꓡꓳ ꓪꓴꓽ ꓮꓽ ꓘꓶꓸ ꓓꓵꓽ ꓟ ꓟꓵꓽ ꓗꓪ ꓧꓳꓽ ꓞꓲ ꓬꓰ ꓢꓲ ꓖꓳ ꓗꓪ ꓜꓲꓻ ꓟ ꓢꓲ ꓢꓲꓽ ꓡꓳ ꓢꓲꓽ ꓜꓽ ꓪ ꓡꓰ ꓝꓲꓳ꓿ ꓖꓳ ꓥ ꓟꓲ ꓠꓴ ꓪꓽ ꓡꓰ ꓥꓪ ꓟꓵꓽ ꓔꓯ ꓟꓽ ꓢꓯꓼ ꓗꓷ ꓡꓰ ꓝꓲ ꓢꓲ ꓥꓪ ꓡꓯꓼ ꓪ ꓔꓯ ꓠꓬ ꓠꓲꓹ ꓒꓳꓹ ꓡꓳ ꓫꓵꓽ ꓒꓬꓱꓼ ꓡ ꓝꓲꓳ꓿ ꓬꓲ ꓒ ꓐꓴ ꓟꓲ ꓬꓲ ꓧꓳꓽ ꓗꓪ ꓮ ꓡꓲ ꓗꓪ ꓔꓬ ꓡ ꓐꓰ ꓟꓽ ꓠ ꓠꓬꓲ꓿ ꓙꓵꓽ ꓗ ꓶ ꓟꓸ ꓖꓶ ꓢꓴ ꓐꓴ ꓟꓲ ꓥꓪ ꓔꓯ ꓟꓽ ꓢꓷꓸ꓿ ꓢꓲꓽ ꓒ ꓐꓴ ꓟꓲ ꓥꓪ ꓔꓯ ꓔꓳꓹ ꓢꓴ ꓐꓴ ꓡꓳ꓿ ꓟꓷꓽ ꓠꓷꓹ ꓝꓸ ꓒ ꓐꓴ ꓟꓲ ꓑꓸ ꓡꓴꓽ ꓗꓪ ꓐꓰ ꓟꓷꓽ ꓠꓷꓹ ꓝꓸ ꓢꓲ ꓜꓲ ꓡꓳ ꓟꓽ ꓜꓳ ꓟ ꓟꓲ ꓟꓲ ꓢꓰ ꓔꓯ ꓙꓽ ꓡꓳ꓿ ꓟꓷꓽ ꓠꓷꓹ ꓝꓸ ꓒ ꓐꓴ ꓗꓪ ꓑꓸ ꓡꓰ ꓟꓬ ꓙꓳ ꓟꓷꓽ ꓠꓷꓹ ꓝꓸ ꓓꓴ ꓪꓴ-ꓢ ꓑ ꓫꓬꓼ ꓠꓬ ꓪꓴ-ꓢ ꓔꓯ ꓟꓲ ꓓꓰꓳ꓿ ꓔꓲ ꓒ ꓐꓴ ꓟꓲ ꓪꓴ-ꓢ ꓔꓯ ꓟꓲ ꓓꓰꓳ꓿ ꓟꓽ ꓟꓸ ꓖꓶ ꓔꓬ ꓓꓴ ꓔꓲ ꓒ ꓐꓴ ꓔꓲ ꓒ ꓐꓴ ꓟꓲꓽ ꓐꓬꓱꓼ ꓘꓶꓽ ꓠꓬ ꓠꓬꓲꓽ ꓫꓵꓽ ꓙꓳ ꓫꓵꓽ ꓥ ꓥ꓿ ꓕꓲ ꓫꓵꓽ ꓟ ꓠꓬ ꓛꓴ ꓔꓲꓸ ꓟ ꓟꓬꓱꓽ꓾ ꓶꓼ ꓓꓲꓽ ꓙ ꓟ ꓟꓬꓱꓽ꓾ ꓠꓬꓲꓽ ꓫꓵꓽ ꓟ ꓠꓬ ꓟꓸ ꓟꓲ ꓟꓸ ꓖꓶ ꓟ ꓟꓬꓱꓽ꓿ ꓪꓴ-ꓢ ꓕꓵꓼ ꓪ ꓪꓴ-ꓢ ꓙꓵꓽ ꓗ ꓪꓴ-ꓢ ꓐꓯ ꓘꓶꓽ ꓟꓸ ꓖꓶ ꓢꓴ ꓠꓬ ꓔꓲ ꓒ ꓕꓲ ꓜꓴ ꓟ ꓥ ꓫꓵꓽ꓿ ꓖꓳ ꓡꓱ ꓟꓲ ꓟꓽ ꓟꓸ ꓖꓶ ꓔꓬ ꓓꓴ ꓪꓴ-ꓢ ꓟꓬꓱ ꓡꓰ ꓟꓽ ꓞꓷꓹ ꓔꓬ꓿ ꓟꓷꓽ ꓠꓷꓹ ꓝꓸ ꓢꓴ ꓡꓰ ꓑꓸ ꓡꓲꓽ ꓟꓲ ꓗꓪ ꓙꓳ ꓟꓷꓽ ꓠꓷꓹ ꓝꓸ ꓔꓬ ꓐꓯ ꓔꓯ ꓪꓴ-ꓢ ꓐꓱ ꓶ ꓟꓷꓽ ꓠꓷꓹ ꓝꓸ ꓢꓴ ꓟꓽ ꓙꓳ꓿ ꓑꓸ ꓡꓲꓽ ꓟꓲ ꓗꓪ ꓙꓳ ꓟꓷꓽ ꓠꓷꓹ ꓝꓸ ꓢꓴ ꓑꓸ ꓡꓲꓽ ꓔꓯ ꓪꓴ-ꓢ ꓢꓪꓸ ꓗꓷ ꓟ ꓐꓰ ꓕꓲ ꓡꓬ ꓗꓷ ꓡꓰ ꓫꓵꓽ ꓖꓳ ꓕꓯ ꓠꓬ ꓠꓬꓲꓸ ꓠꓬꓲ ꓣꓳ ꓦꓬꓼ ꓠꓬꓲ ꓗꓪ ꓥ ꓟꓲ ꓪꓴ-ꓢ ꓐꓯ ꓘꓶꓽ ꓠꓬ ꓣꓳ ꓟꓽ ꓐꓯ ꓔꓬ꓿ ꓪꓴ-ꓢ ꓐꓯ ꓘꓶꓽ ꓟꓽ ꓐꓯ ꓟ ꓠꓬ ꓣꓳ ꓐꓯ ꓔꓬ꓿ ꓣꓳ ꓟꓸ ꓠ ꓗꓹ ꓟ ꓔꓱꓹ ꓟ ꓪꓴ-ꓢ ꓐꓯ ꓘꓶꓽ ꓠꓬ ꓟꓽ ꓟꓸ ꓔꓬ꓿ ꓪꓴ-ꓢ ꓐꓯ ꓘꓶꓽ ꓗꓪ ꓟꓽ ꓙꓳ ꓟ ꓠꓬ ꓣꓳ ꓓꓵꓽ ꓙꓽ ꓟ ꓪꓴ-ꓢ ꓐꓯ ꓘꓶꓽ ꓡꓰ ꓐꓰ ꓟꓸ ꓔꓬ꓿ ꓕꓱ ꓡꓱ ꓬꓰ ꓟ ꓧꓶ ꓟꓽ ꓜꓳꓽ ꓥ꓿ ꓪꓴ-ꓢ ꓔꓱ ꓗꓪ ꓔꓱꓹ ꓠꓬ ꓕꓯ ꓪꓴ-ꓢ ꓐꓯ ꓘꓶ ꓠꓬ ꓢꓯꓼ ꓟꓬ ꓐꓯ ꓘꓶ ꓥ꓿ ꓞꓳ ꓤ ꓡꓰ ꓓꓵꓽ ꓙꓽ ꓢꓲ ꓐꓯ ꓓꓳ ꓡ ꓟ ꓠꓬ ꓢꓯꓼ ꓟꓬ ꓐꓯ ꓘꓶ ꓟꓽ ꓥ꓿ ꓮꓽ ꓠꓱ ꓕꓯˍ ꓟꓲ ꓬꓲ-ꓡꓲ-ꓟꓲ ꓦꓬꓼ ꓠꓬꓲ ꓗꓪˍ ꓟꓲ ꓖꓳ ꓡꓱ ꓗꓹ ꓙꓳ꓿ ꓪꓴ-ꓢ ꓑ ꓫꓬꓼ ꓐꓴ ꓪꓴ-ꓢ ꓔꓯ ꓟꓲ ꓡꓰꓳ꓿ ꓪꓴ-ꓢ ꓐꓯ ꓘꓶ ꓟꓽ ꓟꓸ ꓖꓶ ꓔꓬ꓾ ꓪꓴ-ꓢ ꓐꓯ ꓘꓶ ꓟꓽ ꓢꓳ ꓔꓬ꓿ ꓑꓸ ꓡꓲꓽ ꓟꓲ ꓗꓪ ꓐꓰ ꓟꓷꓽ ꓠꓷꓹ ꓝꓸ ꓠꓬꓲ꓾ ꓑꓸ ꓡꓲꓽ ꓟꓲ ꓗꓪ ꓐꓰ ꓟꓸ ꓟꓲ ꓟꓸ ꓠꓬꓲ꓾ ꓖꓳ ꓡꓱ ꓬꓰ ꓔꓬ ꓖꓴˍ ꓓꓴ꓿ ꓖꓳ ꓡꓱ ꓠꓬꓲ ꓪꓴ-ꓢ ꓟꓽ ꓠꓲꓹ ꓒꓴ ꓥ꓿ ꓫꓸ ꓟꓳ ꓠꓲꓹ ꓟꓽ ꓙꓳ ꓟ ꓡ ꓞꓳ ꓕꓱ ꓡꓱ ꓐꓯˍ ꓟ ꓕꓱ ꓟ ꓑꓶꓸ ꓓꓴ ꓥ ꓥ꓿ ꓢ ꓢ ꓟꓬ ꓚꓳ ꓕꓱ ꓡꓱ ꓐꓯˍ ꓥ꓿ ꓢ ꓟꓬ ꓚꓳ꓿ ꓪꓴ-ꓢ ꓐꓯ ꓟꓴ ꓔꓯ ꓒꓳꓹ ꓖꓶ ꓓꓴ ꓟꓽ ꓙꓳ ꓟ ꓞꓲ ꓤ ꓡꓯꓹ ꓤ ꓕꓱ ꓡꓱ ꓐꓯˍ ꓥ꓿ ꓒꓳꓹ ꓖꓶ ꓓꓴ ꓟꓽ ꓙꓳ ꓟ ꓞꓲ ꓤ ꓡꓯꓹ ꓤ꓿ ꓪꓴ-ꓢ ꓡꓰ ꓠ ꓠꓬꓲ ꓡ ꓕꓯ ꓒꓳꓹ ꓖꓶ ꓓꓴ ꓟꓽ ꓙꓳ ꓐꓯˍ ꓥ꓿ ꓕꓱ ꓕꓲ ꓧꓳꓽ ꓟ ꓠꓬ 9 ꓝꓲꓸ ꓗꓪ ꓐꓰ 11 ꓝꓲꓸ꓾ 2 ꓕꓱ 9 ꓝꓲꓸ ꓗꓪ ꓐꓰ 11 ꓝꓲꓸ꓿ ꓣꓳˍ ꓟꓲ ꓪꓴ-ꓢ ꓐꓯ ꓘꓶ ꓠꓯꓸꓼ ꓗꓪ ꓟꓽ ꓞꓳ ꓙꓳ ꓔꓬ ꓟꓽ ꓢꓯꓸ ꓔꓬ꓾ ꓣꓳ ꓤ ꓣꓳ ꓠꓱ ꓔꓯˍ ꓟꓲ ꓟꓽ ꓟꓸ ꓖꓶ ꓔꓬ ꓐꓷˍ ꓠꓬ ꓣꓳ ꓤ ꓣꓳ ꓠꓱ ꓪꓴ-ꓢ ꓔꓯ ꓟꓲ ꓡꓰ ꓕꓯ ꓪꓴ-ꓢ ꓡꓰ ꓠ ꓠꓬꓲ ꓡ ꓕꓯ ꓒꓳꓹ ꓖꓶ ꓓꓴ ꓟꓽ ꓙꓳ꓿ ꓖꓳ ꓡꓱ ꓗꓷ ꓡꓰˍ ꓥꓳ꓿ ꓬꓳ-ꓫꓴ ꓦꓬꓼ ꓠꓬꓲ ꓗꓪˍ ꓟꓲ ꓬꓳ-ꓫꓴ ꓕꓲ ꓜꓶꓻ ꓢꓴ ꓫꓵꓻ ꓖꓴ ꓡꓰ ꓗꓸ ꓠꓯꓸ ꓪꓴ-ꓢ ꓔꓯ ꓟꓽ ꓢꓷꓸ ꓟ ꓕꓲ ꓜꓶꓻ ꓓꓳ ꓡ ꓥ ꓙꓳ꓿ ꓖꓳ ꓟ ꓠꓬ ꓣꓳ ꓤ ꓣꓳ ꓠꓱ ꓔꓯ ꓪꓴ-ꓢ ꓐꓯ ꓘꓶ ꓟꓽ ꓟꓸ ꓖꓶ꓾ ꓪꓴ-ꓢ ꓚꓱꓹ ꓗꓪ ꓟꓽ ꓧꓳꓽ ꓖꓶ꓾ ꓪꓴ-ꓢ ꓔꓯ ꓟꓽ ꓣꓱꓽ ꓙ ꓔꓬ꓿ ꓕꓱ ꓟ ꓑꓶꓸ ꓓꓴ ꓪꓴ-ꓢ ꓔꓯ ꓟꓲ ꓡꓰˍ ꓟ ꓡ ꓞꓳ ꓕꓲ ꓜꓶꓻ ꓓꓳ ꓡ ꓥ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓠꓬꓲꓸ ꓠꓬꓲ ꓣꓳ ꓦꓬꓼ ꓠꓬꓲ ꓗꓪ ꓥ ꓟꓲ ꓣꓳ ꓤ ꓣꓳ ꓠꓱ ꓐꓴ ꓪꓴ-ꓢ ꓐꓯ ꓘꓶ ꓔꓯ ꓟꓽ ꓢꓷꓸ ꓢꓴ ꓟꓽ ꓗꓷ ꓡꓰ ꓠꓹ ꓟ ꓠꓬ ꓪꓴ-ꓢ ꓐꓯ ꓘꓶ ꓕꓲ ꓟ ꓟꓸ ꓖꓶ ꓠ ꓗꓹ꓿ ꓪꓴ-ꓢ ꓡꓰ ꓠ ꓠꓬꓲ ꓡ ꓕꓯˍ ꓟꓲ ꓒꓳꓹ ꓖꓶ ꓓꓴ ꓙꓳ ꓠꓹ ꓟ ꓪꓴ-ꓢ ꓟꓸ ꓟꓲ ꓔꓯ ꓣꓳ ꓢꓷꓸ ꓠ ꓗꓹ ꓥ꓿ 11 ꓝꓲꓸ ꓗꓪ ꓕꓱ ꓡꓱ ꓐꓯˍ ꓥ꓿ 11 ꓝꓲꓸ ꓗꓪ ꓡꓯ 2 ꓕꓱ 11 ꓗꓪ ꓥ꓿ ꓞꓳ ꓫꓵꓽ ꓮ ꓡꓲ ꓕꓲ ꓫꓵꓽ ꓥ ꓟꓲ ꓬꓲ ꓪꓽ ꓢꓲ ꓔꓯ ꓡꓶꓸ ꓑ ꓗꓷ ꓟ ꓟꓽ ꓙꓳˍ ꓓꓴ꓿ ꓟꓽ ꓡꓶꓸ ꓗꓷ ꓐꓯ ꓠꓬ ꓠꓲꓽ ꓮ ꓡꓲ ꓕꓲ ꓫꓵꓽ ꓔꓯ ꓦ ꓡꓱ ꓢꓴ ꓠꓬ ꓬꓲ ꓮ ꓒꓲꓽ ꓮ ꓑ ꓖꓳ ꓡꓱ ꓦ ꓡꓱˍ ꓟ ꓡꓰ ꓐꓰ ꓬꓲ ꓐꓹ ꓐ ꓟꓹ ꓟ ꓟꓲ ꓖꓳ ꓡꓱ ꓦ ꓡꓱ ꓢꓲ ꓠꓬꓲ ꓬꓲ ꓤ ꓬꓲ ꓠꓱ ꓧꓶ ꓖꓳ ꓡꓱ ꓦ ꓡꓱ ꓓꓴ ꓥ꓿ ꓮ ꓟꓶ ꓐꓴ-ꓓ ꓦ ꓡꓱ ꓟ ꓗꓷ ꓖꓳ ꓡꓱ ꓥꓳ ꓠꓽ ꓥ꓿ ꓮ ꓒꓵꓽ ꓮ ꓑ ꓦ ꓡꓱ ꓟ ꓡꓰ ꓐꓰ ꓬꓲ ꓤ ꓬꓲ ꓠꓱ ꓗꓷ ꓐꓴ-ꓓ ꓕꓱ ꓡꓱ ꓦ ꓡꓱ ꓫꓵ ꓟꓽ ꓒꓳꓹ ꓙꓰ ꓐꓯ ꓫꓵ ꓥ꓿ ꓠꓲꓽ ꓦ ꓡꓱ ꓚꓱꓹ ꓗꓪ ꓚꓬꓴ ꓟꓽ ꓒꓳꓹ ꓙꓰ ꓫꓵ꓿ ꓬꓲ ꓐꓬꓱꓽ ꓦ ꓡꓱ ꓚꓱꓹ ꓗꓪ ꓚꓬꓴ ꓟꓽ ꓒꓳꓹ ꓙꓰ ꓫꓵ꓿ ꓖꓳ ꓡꓱ ꓟꓲ ꓪꓴ-ꓢ ꓤ ꓠꓱ ꓐꓴ ꓠꓬ ꓪꓴ-ꓢ ꓦ ꓡꓱ ꓟ ꓗꓪ ꓐꓰ ꓪꓴ-ꓢ ꓔꓯ ꓣꓱꓽ ꓙ ꓟ ꓗꓪ ꓐꓰ ꓒꓳꓹ ꓙꓰ ꓓꓴ꓿ ꓪꓴ-ꓢ ꓚꓱꓹ ꓗꓪ ꓐꓰ ꓒꓳꓹ ꓙꓰ ꓡꓳ ꓥ꓿ ꓠꓱꓸ ꓐꓯꓼ ꓢꓲ ꓔꓯ ꓣꓱꓽ ꓙ ꓙꓰ ꓟ ꓠꓲꓽ ꓐꓬꓱꓽ ꓢꓲ ꓐꓬꓱꓽ ꓔꓯ ꓣꓱꓽ ꓙ ꓙꓰ ꓟ ꓠꓬ ꓪꓴ-ꓢ ꓚꓱꓹ ꓗꓪ ꓐꓰ ꓒꓳꓹ ꓙꓰ ꓟ ꓡ ꓞꓳ ꓥ ꓫꓵ꓿ ꓮ ꓕꓯ ꓪꓴ-ꓢ ꓦ ꓡꓱ ꓢꓴ ꓪꓴ-ꓢ ꓑ ꓫꓬꓼ ꓬꓲ-ꓢꓷ-ꓡꓰ ꓐꓴ ꓬꓴ-ꓔ ꓡ ꓞꓳ ꓐꓴ ꓠꓬ ꓪꓴ-ꓢ ꓔꓯ ꓡꓳ ꓗꓷ ꓔꓲ ꓪꓴ-ꓢ ꓔꓯ ꓧꓹ ꓗꓷ ꓔꓲ ꓪꓴ-ꓢ ꓟꓽ ꓥ ꓟ ꓔꓯ ꓠꓬ ꓪꓴ-ꓢ ꓡꓰ ꓐꓰ ꓣꓱꓽ ꓙ ꓙꓰ ꓬꓲ ꓪꓽ ꓕꓱ ꓡꓱ ꓬꓰ ꓔꓬ ꓥ꓿ ꓠꓱꓸ ꓐꓯꓼ ꓞꓳ ꓫꓵꓽ ꓔꓯ ꓡꓳꓸ ꓠꓬꓲ ꓞꓳ ꓫꓵꓽ ꓖꓳ ꓡꓱ ꓟꓽ ꓬꓰ ꓕꓲ ꓐꓯ ꓫꓵꓽ ꓪꓴ-ꓢ ꓐꓯ ꓟ ꓠꓬ ꓟꓽ ꓦ ꓡꓱ ꓢꓴ ꓡꓰ ꓖꓳ ꓡꓱ ꓟꓽ ꓬꓰ꓿ ꓬꓲ ꓪꓽ ꓦ ꓡꓱ ꓔꓬ ꓟ ꓬꓲ ꓪꓽ ꓠꓲꓽ ꓖꓳ ꓟ ꓔꓯ ꓬꓲ ꓪꓽ ꓟꓽ ꓡꓳ ꓗꓷ꓿ ꓖꓳ ꓡꓱ ꓟꓲ ꓪꓴ-ꓢ ꓦ ꓡꓱ ꓢꓴ ꓐꓴ ꓠꓬ ꓪꓴ-ꓢ ꓐꓯ ꓘꓶ ꓔꓯ ꓡꓳ ꓗꓷꓳ꓾ ꓪꓴ-ꓢ ꓔꓯ ꓡꓳ ꓗꓷꓳ꓿ ꓕꓱ ꓡꓱ ꓐꓯˍ ꓟ ꓥ ꓥ꓿ ꓖꓳ ꓡꓱ ꓠꓬꓲ ꓣꓳ ꓜꓲ ꓗꓪ ꓥ ꓟꓲ ꓪꓴ-ꓢ ꓐꓯ ꓘꓶ ꓕꓱ ꓟ ꓟꓽ ꓒꓲꓼ ꓬꓰ ꓠꓹ ꓟ꓾ ꓬꓲꓼ ꓤ ꓣꓳ ꓠꓱ ꓐꓴˍ ꓟꓲ ꓪꓴ-ꓢ ꓚꓱꓹ ꓗꓪ ꓫꓱꓽ ꓗꓴꓸ ꓠꓹ ꓟ꓾ ꓪꓴ-ꓢ ꓐꓯ ꓘꓶ ꓕꓱ ꓟ ꓠꓬ ꓟꓸ ꓖꓶ ꓠ ꓗꓹ ꓥ ꓥ꓿ ꓟꓽ ꓠꓽ ꓠ ꓟꓸ ꓖꓶ ꓠ ꓗꓹ꓾ ꓵ ꓟꓲ ꓵ ꓠ ꓗꓹ꓾ ꓢꓳ ꓜꓲꓼ ꓔꓴ ꓗꓪ ꓟꓲ ꓢꓳ ꓠ ꓗꓹ꓾ ꓟꓸ ꓟꓲ ꓢꓳ ꓦꓲ ꓗꓪ ꓟꓲ ꓢꓳ ꓠ ꓗꓹ꓿ ꓖꓳ ꓡꓱ ꓬꓲ ꓕꓯꓽ ꓢꓲ ꓣꓳ ꓠꓬ ꓪꓴ-ꓢ ꓔꓯ ꓟꓽ ꓟꓲ ꓡꓰ꓾ ꓪꓴ-ꓢ ꓐꓯ ꓘꓶˍ ꓟꓲ ꓣꓳ ꓚꓲꓸ ꓟꓶˍ ꓥꓳ꓾ ꓠꓲꓹ ꓟ ꓗꓪ ꓓꓻˍ ꓥꓳ ꓥ꓿ ꓖꓳ ꓡꓱ ꓠꓬ ꓣꓳ ꓪꓴ-ꓢ ꓤ ꓠꓱ ꓥꓳ ꓐꓯ ꓢꓲ ꓠꓬꓲ ꓪꓴ-ꓢ ꓔꓯ ꓪꓴ-ꓢ ꓐꓯˍ ꓟ ꓡꓰ ꓐꓰ ꓟꓽ ꓣꓱꓽ ꓙ ꓔꓬ꓿ ꓖꓳ ꓡꓱ ꓥ ꓐꓯ ꓠꓬ ꓪꓴ-ꓢ ꓡꓰ ꓠ ꓠꓬꓲ ꓡ ꓕꓯ ꓒꓳꓹ ꓖꓶ ꓓꓴ ꓟꓽ ꓙꓳ ꓓꓴ ꓥ꓿ ꓖꓳ ꓡꓱ ꓠꓬꓲ ꓠꓬꓲꓸ ꓠꓬꓲ ꓣꓳ ꓮꓽ ꓟ ꓔꓯˍ ꓟꓲ ꓪꓴ-ꓢ ꓡꓰ ꓠ ꓠꓬꓲ ꓡ ꓕꓯ ꓒꓳꓹ ꓖꓶ ꓓꓴ ꓙꓳ ꓠꓹ ꓟ ꓣꓳ ꓚꓲ ꓛꓬ ꓟꓲ ꓪꓴ-ꓢ ꓐꓯ ꓘꓶ ꓠꓯꓸꓼ ꓗꓪ ꓞꓳ ꓙꓳ ꓢꓯꓸ ꓔꓬ ꓠ ꓗꓹ꓿ ꓣꓳ ꓤ ꓣꓳ ꓠꓱ ꓔꓯˍ ꓟꓲ ꓪꓴ-ꓢ ꓐꓯ ꓘꓶ ꓟꓸ ꓖꓶ ꓠ ꓗꓹ ꓥ꓿ ꓖꓳ ꓡꓱ ꓢꓲ ꓠꓬꓲ ꓟꓸ ꓟꓲ ꓖꓳ ꓟ ꓔꓯ ꓣꓳ ꓣꓳ ꓕꓶꓻ ꓔ ꓪꓴ-ꓢ ꓔꓯ ꓣꓱꓽ ꓙ ꓟ ꓗꓪ ꓕꓶꓻ ꓡꓰ ꓝꓲ ꓠ ꓗꓹ ꓥ꓿ ꓠꓻ ꓐꓽ ꓡꓲ ꓟꓴꓽ ꓗꓪ ꓠꓬ ꓬꓲ-ꓢꓷ-ꓡꓰ ꓚꓬꓹ ꓖꓴ ꓔꓯ ꓢꓷꓸ ꓙ ꓟꓳ ꓙ ꓢꓴ ꓥ ꓡꓳ꓿ ꓕꓱ ꓟ ꓠꓬ 12 ꓝꓲꓸ 13 ꓝꓲꓸ ꓗꓪ ꓙꓳˍ ꓥ꓿ ꓠꓬꓲꓽ ꓕꓱ 12 13 ꓮꓸ ꓫꓵ ꓑꓶꓸ ꓓꓴ ꓕꓱ ꓡꓱ ꓐꓯˍ꓿ ꓣꓳ ꓛꓬꓻ ꓖꓴ ꓛꓬꓻ ꓗꓷ ꓐꓯ ꓕꓯ ꓛꓬꓻ ꓗꓷ ꓟ ꓔꓯ ꓢꓷꓸ ꓙ ꓟꓳ ꓙ ꓢꓴ ꓙꓳ ꓠ ꓗꓹ ꓥ꓿ ꓢꓷꓸ ꓙ ꓟꓳ ꓙ ꓢꓴ ꓐꓯ ꓕꓯ ꓟꓳꓻ ꓢꓴ꓾ ꓛꓬꓻ ꓗꓷ ꓟ ꓔꓯ ꓟꓳꓻ ꓢꓴ꓾ ꓢ ꓫꓵꓽ ꓬꓰ ꓢꓴ ꓙꓳ ꓠ ꓗꓹ ꓓꓴ꓿ ꓖꓳ ꓡꓱ ꓠꓬꓲ ꓬꓲ-ꓢꓷ-ꓡꓰ ꓐꓴ ꓪꓴ-ꓢ ꓔꓯ ꓡꓳ ꓔ ꓬꓲ ꓪꓴ-ꓢ ꓚꓱꓹ ꓔꓯ ꓐꓰ ꓧꓹ ꓖꓶ ꓢꓲ ꓠꓬꓲ ꓠꓲꓽ ꓐꓬꓱꓽ ꓢꓲ ꓐꓬꓱꓽ ꓔꓯ ꓪꓴꓸ ꓓꓵ ꓕꓱ ꓠꓲꓽ ꓐꓬꓱꓽ ꓢꓲ ꓐꓬꓱꓽ ꓔꓯ ꓣꓱꓽ ꓙ ꓕꓱ ꓡꓱ ꓬꓰ ꓔꓬ ꓟ ꓔꓯ ꓢꓷꓸ ꓙ ꓟꓶ ꓙ ꓢꓴ ꓠꓬꓲ ꓟꓴꓽ ꓗꓪ ꓥ ꓓꓴ꓿ ꓖꓳ ꓡꓱ ꓠꓬꓲ ꓣꓳ ꓟꓴꓽ ꓗꓪ ꓠꓯꓸ ꓘꓪ ꓬꓰ ꓔꓬ ꓟ ꓔꓯ ꓪꓴ-ꓢ ꓢꓷꓸ ꓟꓽ ꓢꓷꓸ꓿ ꓢꓷꓸ ꓥꓳ꓿ ꓟꓲ ꓠꓯ ꓟꓲ ꓢꓷꓸ ꓙ ꓟꓶ ꓙ ꓥꓳ꓾ ꓟꓴꓽ ꓗꓪ ꓟꓲ ꓢꓷꓸ ꓙ ꓟꓶ ꓙ ꓥꓳ ꓓꓴ꓿ ꓣꓳ ꓪꓴ-ꓢ ꓔꓯ ꓒꓳꓹ ꓔꓳꓹˍ ꓟ ꓝꓴꓲ ꓬꓰ ꓗꓷ ꓟ꓾ ꓪꓴ-ꓢ ꓟꓽ ꓠꓲꓹ ꓒꓴˍ ꓟ ꓝꓴꓲ ꓬꓰˍ ꓟ ꓠꓬ ꓣꓳ ꓝꓴꓲ ꓬꓰ ꓗꓷ ꓟ ꓖꓳ ꓕꓲ ꓔꓶꓸ ꓟꓵꓽ ꓗꓳ ꓟ ꓠꓬ ꓢꓷꓸ ꓙ ꓟꓶ ꓙ ꓢꓴ꓿ ꓠꓬ ꓟꓴꓽ ꓗꓪ ꓥ ꓟꓲ ꓖꓳ ꓕꓲ ꓔꓶꓸ ꓗꓳ ꓟ ꓟꓴꓽ ꓗꓪ ꓖꓳ ꓟ ꓟꓲ ꓣꓳ ꓢꓷꓸ ꓙ ꓟꓶ ꓙ ꓢꓴ꓿ ꓖꓳ ꓡꓱ ꓬꓰˍ ꓥꓳ ꓣꓳ꓿ ꓥꓪ ꓟꓽ ꓬꓰ ꓐꓯˍ ꓟꓽ ꓓꓳ ꓥ ꓖꓳ ꓕꓯ ꓠꓬ ꓟꓲ ꓠꓯ ꓡꓰ ꓠꓴ ꓕꓲ ꓔꓶꓸ ꓗꓪ ꓬꓰˍ ꓐꓯˍ ꓡ ꓥꓳ ꓠꓽ꓾ ꓠꓴ ꓟꓴꓽ ꓗꓪ ꓡꓰ ꓠꓴ ꓕꓲ ꓗꓪ ꓬꓰ ꓔꓬ ꓥꓪ ꓟꓳꓻ ꓡꓳ ꓕꓲ ꓐꓯˍ ꓥꓳ ꓠꓽ꓾ ꓢꓷꓸ ꓙ ꓟꓶ ꓙ ꓢꓴ ꓕꓱ ꓡꓱ ꓙꓳˍ ꓥꓳ ꓓꓴ꓿ ꓖꓳ ꓡꓱ ꓠꓬꓲ ꓛꓬꓻ ꓖꓴ ꓕꓱ ꓟ ꓚꓰ ꓔ ꓟꓽ ꓠ꓿ ꓪꓴ-ꓢ ꓤ ꓠꓱ ꓐꓴ ꓪꓴ-ꓢ ꓟꓽ ꓠꓲꓹ ꓒꓴˍ ꓟ ꓬꓰˍ ꓟ ꓠꓬ ꓮꓸ ꓫꓵˍ ꓟꓲ ꓚꓰ ꓔ ꓟꓽ ꓠ꓿ ꓣꓳ ꓠꓲꓹ ꓟ ꓡꓶꓸ ꓢꓲ ꓪꓴ-ꓢ ꓔꓯ ꓓꓵꓽ ꓙ ꓒꓳꓹ ꓬꓲꓼ ꓡ ꓐ ꓠꓬ ꓪꓴ-ꓢ ꓡꓰ ꓫꓵꓻ ꓦ ꓗꓷ ꓥꓳ꓾ ꓖꓼ ꓖꓶˍ ꓥꓳ꓿ ꓖꓳ ꓟ ꓔꓯ ꓪꓴ-ꓢ ꓡꓰ ꓝꓮꓲ ꓟꓽ ꓓꓵꓽ ꓙ ꓛꓲ ꓡꓳ꓿ ꓪꓴ-ꓢ ꓕꓳ ꓶ ꓗꓪ ꓟꓽ ꓐꓳ ꓔꓺꓳ꓿ ꓖꓳ ꓡꓱ ꓥ ꓟꓲ ꓪꓴ-ꓢ ꓟꓽ ꓠꓲꓹ ꓒꓴˍ ꓟ ꓠꓯꓸꓼ ꓗꓪ ꓞꓳ ꓙꓳ ꓢꓯꓸ ꓔꓬ ꓢꓲ ꓠꓬꓲ ꓠꓲꓹ ꓟ ꓟꓽ ꓡꓶꓸ꓾ ꓬꓲ ꓫꓱꓹ ꓟꓽ ꓡꓶꓸ꓿ ꓣꓳ ꓕꓱ ꓡꓱ ꓔꓬ ꓐ ꓠꓬ ꓖꓳ ꓟ ꓥꓳ ꓙꓳ ꓣꓳ ꓐꓱ ꓶ ꓢꓷꓸ ꓙ ꓟꓳ ꓙ ꓢꓴ ꓒꓬꓱꓼ ꓡ ꓥꓳ꓿ ꓟꓴꓽ ꓗꓪ ꓠꓬꓲ ꓢꓷꓸ ꓙ ꓟꓳ ꓙ ꓥꓳ꓿ ꓕꓱ ꓡꓱ ꓐꓯ ꓔ ꓥ ꓥ꓿ 12꓾ 13 ꓗꓪ ꓕꓱ ꓡꓱ ꓐꓯˍ ꓥ꓿ ꓮ ꓟꓶ ꓫꓵꓽ ꓫꓬꓹ ꓔꓯ ꓕꓲ ꓑꓶꓽ ꓗꓪ ꓚꓱꓹ ꓵˍ ꓥꓳ ꓥ꓿ ꓟꓴꓽ ꓗꓪ ꓕꓱ ꓟ ꓔꓯ ꓓꓵꓽ ꓙ ꓟꓶ ꓦ꓾ ꓙꓳ ꓛꓱꓽ ꓢꓲ ꓙꓬ ꓓꓶ ꓓꓴ ꓓꓽ ꓟ ꓗꓷ ꓡꓰ ꓦ꓿ ꓮ ꓡꓲꓳ ꓐꓯ ꓠꓬ ꓥꓪ ꓑ ꓫꓬꓼ ꓠꓽ ꓥꓶˍ ꓟ ꓠꓬꓲꓽ ꓫꓵꓽ ꓬꓰ ꓗꓷꓳ꓿ ꓬꓲ ꓪꓽ ꓠꓬ ꓢꓯꓸ ꓔꓬ ꓟ ꓬꓲ ꓚꓳꓹ ꓟꓶ ꓥꓪ ꓔꓯ ꓡꓳ ꓗꓷ ꓢꓲ ꓬꓲ ꓪꓽ ꓚꓲ ꓛꓬ ꓐꓱ ꓶ ꓐꓶꓽ ꓡꓰ ꓟ ꓬꓲꓻ ꓙꓬ ꓖꓶ ꓓꓳ ꓟꓽ ꓐ ꓡ ꓟ ꓬꓲ ꓚꓴ ꓘꓴ ꓚꓴ ꓗꓷꓳ ꓓꓴ꓿ ꓬꓲꓻ ꓙꓬ ꓬꓲ ꓢꓯꓸ ꓕꓱ ꓟ ꓔꓯ ꓧꓹ ꓗꓷꓳ ꓙꓳ꓿ ꓬꓲꓻ ꓙꓬ ꓬꓲ ꓢꓯꓸ ꓐꓯ ꓕꓯ ꓮꓽ ꓟ ꓔꓯ ꓐꓯ ꓔꓬ ꓕꓱ ꓟ ꓪꓴ-ꓢ ꓔꓯ ꓐꓯ ꓫꓵꓽ ꓥ ꓥ꓿ ꓬꓲꓻ ꓙꓬ ꓖꓶ ꓓꓳ ꓢꓴ ꓪꓴ-ꓢ ꓢꓲ ꓒꓽ ꓬꓰ-ꓢꓴ ꓐꓹ ꓐ ꓪꓴ-ꓢ ꓣꓳ ꓔꓯ ꓢꓯꓸ ꓔꓬ ꓟ ꓢꓯꓼ ꓟꓬ ꓖꓶ ꓢꓴ ꓬꓲꓻ ꓙꓬ ꓖꓶ ꓓꓴ ꓣꓳ ꓔꓯ ꓢꓯꓸ ꓔꓬ ꓝꓲ ꓢꓴ ꓠꓬ ꓪꓴ-ꓢ ꓥ ꓙꓳ꓿ ꓕꓱ ꓟ ꓔꓯ ꓡꓳ ꓔ ꓬꓰ ꓙꓳ꓿ ꓕꓱ ꓟ ꓔꓯ ꓡꓳ ꓔ ꓬꓰ ꓢꓲ ꓠꓬꓲ ꓮꓸ ꓫꓵ ꓕꓲ ꓟ ꓧꓪ ꓙꓰ ꓐꓯˍ ꓚꓲ ꓛꓬ ꓐꓱ ꓶ ꓐꓶꓽ ꓡꓰ ꓟ ꓬꓲꓻ ꓙꓬ ꓖꓶ ꓓꓳ ꓟꓽ ꓐ ꓡ ꓟ ꓬꓲ ꓚꓴ ꓘꓴ ꓚꓴ ꓗꓷꓳ ꓙꓳ꓿ ꓬꓲꓻ ꓙꓬ ꓖꓶ ꓓꓳ ꓟꓽ ꓐ ꓡ ꓟ ꓬꓲ ꓚꓴ ꓘꓴ ꓚꓴ ꓗꓷꓳ꓿ ꓬꓲꓻ ꓙꓬ ꓖꓶ ꓓꓳ ꓢꓴ ꓔꓯ ꓠꓬ ꓡꓳ ꓦ ꓗꓷꓳ꓿ ꓖꓶ ꓓꓳ ꓟꓽ ꓐ ꓡ ꓢꓴ ꓬꓲꓻ ꓙꓬ ꓟꓽ ꓙꓳ ꓟ ꓬꓲ ꓚꓴ ꓘꓴ ꓕꓲ ꓟ ꓚꓴ ꓗꓷꓳ ꓣꓳ꓿ ꓬꓲ ꓚꓴ ꓘꓴ ꓖꓳ ꓟ ꓬꓲꓻ ꓙꓬ ꓟꓽ ꓙꓳ꓿ ꓙꓳˍ ꓟ ꓔꓯ ꓠꓬ ꓡꓳ ꓔ ꓬꓳ꓾ ꓟꓽ ꓙꓳˍ ꓟ ꓔꓯ ꓠꓬ ꓚꓴ ꓔꓬ ꓣꓳ꓿ ꓝꓲ ꓖꓳ ꓗꓪ ꓬꓲꓻ ꓙꓬ ꓖꓶ ꓟꓽ ꓐ ꓡ ꓣꓳ꓿ ꓖꓶ ꓟꓽ ꓐ ꓡ ꓟ ꓬꓲ ꓚꓴ ꓘꓴ ꓕꓲ ꓟ ꓠꓬ ꓮꓸ ꓫꓵ ꓔꓯ ꓐꓯ ꓔꓬ꓿ ꓚꓲ ꓛꓬ ꓡꓰ ꓧꓪ ꓗꓷ ꓔ ꓟ ꓢꓲ ꓖꓳ ꓟ ꓔꓯ ꓐꓯ ꓔꓬ ꓥ꓾ ꓠꓲꓽ ꓐꓬꓱꓽ ꓢꓲ ꓐꓬꓱꓽ ꓔꓯ ꓐꓯ ꓔꓬ ꓫꓵ꓿ ꓠꓲꓽ ꓤ ꓢꓲ ꓤ ꓖꓳ ꓟ ꓠꓴ ꓔꓯ ꓖꓶ ꓟꓽ ꓐ ꓡ ꓣꓳ꓿ ꓖꓶ ꓐ ꓡ ꓢꓴ ꓠꓬ ꓪꓴ-ꓢ ꓥ ꓣꓳ꓿ ꓪꓴꓸ ꓡꓰ ꓟꓲ ꓪꓴ-ꓢ ꓔꓯ ꓠꓴ ꓡꓳ ꓔ ꓬꓲ ꓢꓲ ꓖꓶ ꓟꓽ ꓐ ꓡ ꓢꓴ ꓔꓯ ꓧꓪ ꓙꓰˍ ꓟ ꓠꓬ ꓬꓲ ꓖꓳꓽ ꓥꓳ ꓕꓱ ꓡꓱ ꓐꓯ ꓫꓵꓽ ꓥꓳ ꓥ꓿ ꓮꓸ ꓫꓵ ꓥꓳ ꓡꓳꓸ ꓓꓴ ꓟꓽ ꓙꓳ꓿ ꓬꓲ-ꓢꓷ-ꓡꓰ ꓠꓬ ꓕꓱ ꓡꓱ ꓬꓰ ꓔꓬ ꓓꓴ꓿ ꓬꓴ-ꓔ ꓡ ꓞꓳˍ ꓟꓲ ꓖꓳ ꓡꓱ ꓬꓰ ꓔꓬ ꓓꓴ꓿ ꓠꓬꓲꓸ ꓠꓬꓲ ꓣꓳ ꓐꓴˍ ꓟꓲ ꓖꓳ ꓡꓱ ꓬꓰ ꓔꓬ ꓟ ꓗꓷ ꓡꓰˍ ꓟꓽ ꓢꓷꓸ ꓥ꓿ ꓪꓴ-ꓢ ꓐꓯ ꓘꓶ ꓔꓯ ꓡꓳ ꓔ ꓬꓲ ꓢꓲ ꓠꓬꓲ ꓞꓳ ꓤ ꓡꓰ ꓟꓸ ꓔꓬ ꓟ ꓐꓯ ꓘꓶ ꓔꓯ ꓖꓼ ꓙꓰˍ ꓐꓷˍ ꓠꓬ꓾ ꓟꓲ ꓠꓯ ꓗꓪ ꓟ ꓡꓲꓽ ꓒꓲꓼ ꓪꓽ ꓒꓲꓼ ꓔꓯ ꓖꓼ ꓙꓰˍ ꓐꓷˍ ꓠꓬ꓾ ꓞꓳ ꓡꓲꓽ ꓪꓽ ꓒꓲꓼ ꓔꓯ ꓠꓬ ꓛꓳ ꓙꓰˍ ꓐꓷˍ ꓠꓬ꓾ ꓬꓲꓻ ꓙꓬ ꓟꓽ ꓙꓳ ꓟ ꓬꓲ ꓚꓴ ꓘꓴ ꓚꓴ ꓔꓬ ꓟ ꓡꓰ ꓐꓰ ꓗꓷ ꓡꓰˍ ꓥꓳ꓿ ꓮ ꓟꓬ ꓢꓯꓼ ꓕꓵꓼˍ ꓟꓲ ꓮꓸ ꓫꓵ ꓙꓲ ꓖꓴ ꓟꓽ ꓙꓳ꓿ ꓢꓲꓽ ꓘꓪ ꓓꓰꓼ ꓡꓰ ꓓꓴ ꓟꓽ ꓟꓶ꓿ ꓮ ꓡꓲ ꓐꓯ ꓠꓬ ꓣꓱꓽ ꓬꓰˍ ꓟ ꓥ ꓔ ꓑꓳꓸ ꓖꓶ ꓢꓴ ꓠꓬ ꓪꓴ-ꓢ꓿ ꓣꓳ ꓔꓯ ꓢꓯꓸ ꓔꓬ ꓝꓲ ꓢꓴˍ ꓟꓲ ꓪꓴ-ꓢ꓿ ꓟꓲ ꓠꓯ ꓗꓪ ꓟ ꓡꓲꓽ ꓒꓲꓼ ꓟꓽ ꓥ꓾ ꓞꓳ ꓡꓲꓽ ꓞꓳ ꓒꓲꓼ ꓖꓳ ꓟ ꓟꓽ ꓥ꓿ ꓖꓳ ꓡꓱ ꓫꓵꓽ ꓙꓵꓽ ꓠꓬ ꓬꓲ ꓖꓳꓽ ꓡꓰ ꓥꓳ꓿ ꓬꓲ-ꓢꓷ-ꓡꓰ ꓟꓲ ꓬꓲ ꓖꓴꓽ ꓚꓱꓹ ꓗꓪ ꓫꓱꓽ ꓔꓬ ꓕꓱ ꓡꓱ ꓐꓯˍ ꓟ ꓥꓳ ꓥ꓿ ꓬꓲꓻ ꓙꓬ ꓬꓲꓻ ꓢꓯꓸ ꓓꓳ ꓖꓴ ꓬꓲ-ꓢꓷ-ꓡꓰ ꓠꓬꓲꓽ ꓫꓵꓽ ꓬꓰ ꓔꓬ ꓐꓯˍ ꓥ꓿ ꓬꓴ-ꓔ ꓡ ꓞꓳ ꓐꓴ ꓠꓬꓲꓽ ꓫꓵꓽ ꓬꓰˍ ꓟ ꓕꓲ ꓠꓬ ꓬꓲꓻ ꓙꓬ ꓬꓲꓻ ꓢꓯꓸ ꓓꓳ ꓖꓴ ꓬꓲ ꓧꓳꓽ ꓧꓪꓽ ꓪꓴ-ꓢ ꓔꓯ ꓡꓳ ꓗꓷꓳ꓿ ꓠꓬꓲꓽ ꓥꓳ ꓐꓯ ꓠꓬ ꓬꓲꓻ ꓙꓬ ꓟꓽ ꓙꓳ ꓟ ꓬꓲ ꓚꓴ ꓘꓴ ꓚꓴ ꓗꓷꓳ꓿ ꓮ ꓕꓯ ꓬꓲꓻ ꓙꓬ ꓟꓽ ꓙꓳ ꓟ ꓬꓲ ꓚꓴ ꓘꓴ ꓕꓱ ꓟ ꓠꓬ ꓡ ꓞꓳ ꓡꓰ ꓫꓬꓹ ꓓꓳ ꓡ ꓟ ꓠꓲꓽ ꓐꓬꓱꓽ ꓢꓲ ꓐꓬꓱꓽ ꓦ ꓡꓱ ꓚꓱꓹ ꓕꓱ ꓟ ꓔꓯ ꓐꓯ ꓔꓬ ꓥ ꓥ꓿ ꓠꓲꓽ ꓡꓲꓽ ꓢꓲ ꓡꓲꓽ ꓛꓳ ꓔꓬ ꓟ ꓡ ꓞꓳ ꓬꓲ ꓡꓲꓽ ꓔꓯ ꓚ ꓔꓬ ꓟ ꓪꓴꓸ ꓓꓵ ꓕꓱꓼ ꓠ ꓟꓽ ꓗꓹ ꓟ ꓔꓯ ꓪꓴꓸ ꓓꓵ ꓕꓱꓼ ꓔꓯ ꓦ ꓡꓱ ꓠ ꓟꓽ ꓗꓹ ꓟ ꓔꓯ ꓦ ꓡꓱ ꓔꓬ꓿ ꓣꓳ ꓔꓯ ꓫꓬꓼ ꓟꓲ ꓬꓲꓻ ꓙ ꓟꓽ ꓐ ꓡ꓾ ꓫꓬꓼ ꓟꓲ ꓖꓶ ꓟꓽ ꓐ ꓡ ꓠꓴ ꓥ꓿ ꓠꓲꓽ ꓐꓬꓱꓽ ꓢꓲ ꓐꓬꓱꓽ ꓕꓱ ꓟ ꓠꓬ ꓬꓲ ꓑ ꓫꓬꓼ ꓔꓯ ꓚꓬꓴ ꓟꓽ ꓐ ꓡ꓿ ꓬꓲ ꓚꓲ ꓛꓬ ꓬꓲ ꓡꓰ ꓙꓰ ꓟꓽ ꓗꓴꓸ ꓥ꓿ ꓖꓳ ꓡꓱ ꓫꓵꓽ ꓔꓯ ꓪꓴꓸ ꓓꓵ ꓕꓱꓼ ꓗꓷ ꓟ ꓠꓬ ꓬꓲ ꓖꓪꓽ ꓡꓰ ꓥꓳ ꓕꓱ ꓡꓱ ꓐꓯˍ ꓟ ꓥꓳ ꓥ꓿ ꓮ ꓟꓶ ꓠꓬ ꓠꓻ ꓐꓽ ꓠꓬꓲꓽ ꓗꓪ ꓙꓰ ꓥ꓿ ꓐꓲ ꓠꓬꓲꓽ ꓬꓴ-ꓔ ꓡ ꓞꓳ ꓐꓴ ꓛꓬꓻ ꓒꓵꓽ ꓟꓶˍ ꓟ꓿ ꓬꓴ-ꓔ ꓡ ꓞꓳ ꓐꓴ ꓐꓯˍ ꓟ ꓬꓴ-ꓔ ꓗꓴꓷꓼ ꓗꓪ ꓟ ꓡ ꓞꓳ ꓔꓯ ꓐꓯ ꓔꓬ ꓥ꓿ ꓕꓱ ꓗꓴꓷꓼ ꓕꓱ ꓟ ꓬꓲ ꓚꓰꓹ ꓪꓴꓸ ꓕꓯ ꓠꓬ ꓬꓲ-ꓢꓷ-ꓡꓰ ꓟꓵꓽ ꓕꓱ ꓡꓱ ꓐꓯ ꓛꓴ ꓡ ꓥ꓿ ꓕꓱ ꓡꓱ ꓐꓯ ꓛꓴ ꓥ꓿ ꓮ ꓕꓯ ꓙꓳ ꓑꓳꓸ ꓟ ꓠꓬ ꓬꓴ-ꓔ ꓟꓵꓽ꓾ ꓖꓽ ꓑꓳꓸ ꓟ ꓠꓬ ꓬꓲ-ꓢꓷ-ꓡꓰ ꓟꓵꓽ꓿ ꓮ ꓕꓯ ꓬꓲ-ꓢꓷ-ꓡꓰ ꓟꓵꓽ ꓗꓪ ꓠꓬ 10 ꓪꓳꓼ꓾ ꓬꓲ-ꓢꓷ-ꓡꓰ ꓟ 10 ꓪꓳꓼ꓿ ꓕꓱ ꓗꓪ ꓬꓴ-ꓔ ꓟꓵꓽ ꓬꓴ-ꓔ ꓐꓯ ꓔꓬ ꓟ ꓗꓪ ꓠꓬ ꓠꓬꓲꓽ ꓪꓳꓼ꓾ ꓠꓬꓲꓽ ꓪꓳꓼ ꓔꓬ ꓥ ꓥ꓿ ꓮꓽ ꓟ ꓥ ꓐꓯ ꓕꓯ ꓬꓴ-ꓔ ꓕꓲ ꓪꓳꓼ꓾ ꓐꓲ-ꓠꓬꓲ-ꓟꓲ ꓕꓲ ꓪꓳꓼ ꓕꓱ ꓡꓱ ꓔꓬ ꓫꓵꓽ ꓥ ꓥ꓿ ꓕꓱ ꓠꓬꓲꓽ ꓪꓳꓼ ꓟ ꓕ ꓗꓪ ꓔꓬ꓿ ꓮ ꓕꓯ ꓮ ꓟꓶ ꓬꓴ-ꓔ ꓡ ꓞꓳ ꓐꓴ ꓐꓯ ꓔꓬ ꓟ ꓠꓬ ꓕꓱ ꓟ ꓔꓯ ꓐꓯ ꓔꓬ ꓫꓵꓽ ꓥ ꓥ꓿ ꓚꓳ ꓑꓳꓸ ꓕꓲ ꓗꓴꓷꓼ ꓗꓪ ꓟ ꓡ ꓞꓳ ꓔꓯ ꓚꓲ ꓛꓬ ꓬꓴ-ꓔ ꓡ ꓞꓳ ꓐꓴ ꓛꓬꓻ ꓒꓵꓽ ꓟꓶˍ ꓟ ꓕꓱ ꓡꓱ ꓐꓯ ꓗꓷ ꓥ꓿ 14 ꓝꓲꓸ ꓗꓪ ꓐꓰ 19 ꓝꓲꓸ꓾ 2 ꓕꓱ 14 ꓗꓪ ꓐꓰ 19꓿ ꓮꓸ ꓫꓵ ꓑꓶꓸ ꓓꓴ ꓬꓲ ꓪꓽ ꓛꓬꓻ ꓒꓵꓽ ꓟꓶˍ꓾ ꓪꓴ-ꓢ ꓔꓯ ꓧꓹ ꓗꓷꓳ ꓕꓱ ꓡꓱ ꓐꓯˍ ꓥ꓿ ꓕꓱ ꓟ ꓑꓶꓸ ꓓꓴ ꓛꓬꓻ ꓒꓵꓽ ꓟꓶˍ ꓫꓵꓽ ꓥ ꓥ꓿ ꓪꓴ-ꓢ ꓚꓱꓹ ꓗꓪ ꓟꓽ ꓫꓱꓽ ꓔꓬ꓾ ꓪꓴ-ꓢ ꓔꓯ ꓟꓽ ꓣꓱꓽ ꓙ ꓔꓬ꓾ ꓠꓲꓽ ꓐꓬꓱꓽ ꓢꓲ ꓐꓬꓱꓽ ꓔꓯ ꓣꓱꓽ ꓙ ꓔꓬ꓿ ꓠꓬꓲꓸ ꓟꓲ ꓦꓬꓼ ꓠꓬꓲ ꓗꓪ ꓣꓳ ꓡꓳꓸ ꓠꓬꓲ ꓕꓯ ꓘꓴ ꓜꓲ ꓞꓳ ꓮꓽ ꓟꓬꓹ ꓗꓪ ꓦ ꓡꓱ ꓢꓴ ꓐꓯˍ ꓟ ꓵ ꓟꓲ ꓠꓬ ꓟꓬꓹ ꓙꓳˍ ꓥ ꓥ꓿ ꓡꓱ ꓟꓲ ꓪꓽ ꓘꓴ ꓜꓲ ꓓꓴ ꓛꓲ ꓡ ꓕꓯ ꓕꓲ ꓐꓶꓽ ꓡꓰ ꓟꓽ ꓟꓳꓼ꓿ ꓦꓲ ꓘꓴꓻ ꓔꓬ ꓗꓷ ꓟꓽ ꓡ ꓫꓵꓽ꓾ ꓞꓳ ꓘꓹ ꓘꓴꓻ ꓔꓬ ꓗꓷ ꓟꓽ ꓡ ꓫꓵꓽ꓾ ꓪꓽ ꓘꓴ ꓙꓲ ꓗꓪ ꓟꓽ ꓡ ꓔꓬ꓿ ꓦ ꓡꓱ ꓟ ꓠꓬ ꓟꓬꓱꓽ ꓟꓯꓼ ꓗꓷ ꓔ꓿ ꓪꓴ-ꓢ ꓔꓯ ꓠꓬ ꓟꓽ ꓧꓪ ꓔꓬ꓿ ꓖꓳ ꓠꓬ ꓪꓴ-ꓢ ꓔꓯ ꓡꓳ ꓗꓷ ꓟ ꓥ ꓟꓽ ꓥ꓿ ꓪꓴ-ꓢ ꓔꓯ ꓠ ꓡꓳꓸ ꓒꓵꓽ ꓛꓳ ꓢꓴ ꓥꓳ ꓐꓯ ꓠꓬ ꓪꓴ-ꓢ ꓔꓯ ꓧꓪ ꓠ ꓗꓹ꓾ ꓪꓴ-ꓢ ꓔꓯ ꓪꓴꓸ ꓓꓵ ꓕꓱꓼ ꓠ ꓗꓹ꓾ ꓬꓲ ꓐꓯ ꓘꓶꓽ ꓠ ꓠꓹ ꓠ ꓗꓹ꓾ ꓬꓲ ꓔꓯ ꓣꓱꓽ ꓙ ꓠ ꓗꓹ ꓫꓵꓽ꓿ ꓡꓯꓸ ꓟꓲ ꓪꓴ-ꓢ ꓟꓬꓱ ꓠꓬ ꓟꓯꓻ ꓔꓬ ꓚꓲ ꓛꓬ ꓟꓬꓱꓽ ꓡꓰ ꓬꓰ ꓔꓬ꓿ ꓪꓽ ꓘꓴ ꓙꓲ ꓗꓪ ꓧꓶ ꓟꓽ ꓡ꓿ ꓪꓴ-ꓢ ꓔꓯ ꓣꓱꓽ ꓙ ꓟ ꓟꓬꓽ ꓫꓵꓽ ꓗꓪ ꓟꓲ ꓟꓽ ꓔ꓿ ꓕꓱ ꓡꓱ ꓬꓰ ꓔꓬ ꓟ ꓠꓬ ꓪꓴ-ꓢ ꓔꓯ ꓐꓰ ꓧꓹ ꓙꓰ ꓟ ꓚꓱꓹ ꓠꓯꓸꓼ ꓗꓪ ꓫꓱꓽ ꓢꓴ ꓖꓳ ꓡꓱ ꓒꓬꓱꓼ ꓡ ꓥ꓿ ꓬꓲ-ꓢꓷ-ꓡꓰ ꓐꓴ ꓟꓲ ꓬꓴ-ꓔ ꓡ ꓞꓳ ꓐꓴ ꓟꓲ ꓪꓴ-ꓢ ꓑ ꓫꓬꓼ ꓥꓳ꓿ ꓪꓴ-ꓢ ꓘꓶꓽ ꓫꓵꓽ ꓟꓶ ꓢꓴ ꓥꓳ꓾ ꓪꓴ-ꓢ ꓐꓯ ꓘꓶꓽ ꓟꓶ ꓢꓴ ꓥꓳ꓿ ꓖꓳ ꓡꓱ ꓟꓲ ꓪꓴ-ꓢ ꓐꓯ ꓘꓶꓽ ꓔꓯ ꓟꓽ ꓠ ꓠꓹ ꓔꓬ꓾ ꓪꓴ-ꓢ ꓐꓯ ꓘꓶꓽ ꓔꓯ ꓟꓽ ꓛꓳ ꓬꓰ ꓔꓬ꓾ ꓪꓴ-ꓢ ꓐꓯ ꓘꓶꓽ ꓟꓽ ꓟꓸ ꓖꓶ ꓔꓬ꓾ ꓪꓴ-ꓢ ꓔꓯ ꓪꓴꓸ ꓓꓵ ꓟꓽ ꓕꓱꓼ ꓔꓬ꓿ ꓮ ꓡꓲ ꓬꓲ ꓟꓬꓱ ꓕꓲ ꓟ ꓟꓯꓻ ꓔ ꓓꓰ ꓖ꓾ ꓪꓴ-ꓢ ꓠꓲꓹ ꓒꓴˍ ꓟꓽ ꓠꓲꓹ ꓒꓴˍ꓾ ꓟꓽ ꓠꓲꓹ ꓒꓴ꓿ ꓛꓬꓻ ꓒꓵꓽ ꓖꓶˍ ꓥꓳ ꓙꓳ꓾ ꓛꓬꓻ ꓒꓵꓽ꓿ ꓟꓽ ꓦ ꓡꓱ ꓢꓴ ꓔꓯ ꓛꓬꓻ ꓒꓵꓽ ꓖꓶˍ ꓥꓳ ꓐꓯ ꓫꓵꓽ ꓟꓽ ꓥ ꓥ꓿ ꓪꓴ-ꓢ ꓡ ꓞꓳ꓾ ꓪꓴ-ꓢ ꓑ ꓫꓬꓼ ꓟꓽ ꓠ ꓡꓳꓹ ꓟ꓾ ꓖꓳ ꓕꓲ ꓧꓳꓽ ꓔꓯ ꓛꓬ ꓒꓵꓽ ꓖꓶˍ ꓥꓳ ꓓꓴ꓿ ꓠꓬꓲꓸ ꓠꓬꓲ ꓠ ꓡꓳꓹ ꓟꓽ ꓛꓳ꓾ ꓛꓳ ꓬꓰ ꓟꓽ ꓛꓳ ꓟꓽ ꓛꓳ ꓕꓱ ꓡꓱ ꓟꓸ ꓢꓴ ꓙꓳ ꓟꓽ ꓙꓳ꓿ ꓙꓲ ꓔ ꓠꓬ ꓓꓻ ꓥꓳ ꓓꓴ꓿ ꓮꓽ ꓙꓵ ꓡꓱ ꓬꓰ-ꓢꓴ ꓡꓰ ꓬꓰ ꓗꓷꓳ ꓓꓴ꓾ ꓣꓳ ꓬꓰ ꓟꓽ ꓛꓳ ꓓꓴ꓿ ꓟꓸ ꓟꓲ ꓗꓪ ꓐꓯ ꓔ ꓟꓽ ꓐꓯ ꓗꓷ ꓔ ꓥ꓿ ꓟꓽ ꓐꓯ ꓗꓷ ꓔ ꓟꓲ ꓖꓳ ꓡꓱ ꓟꓸ ꓔꓬ ꓫꓵ꓿ ꓖꓳ ꓡꓱ ꓟꓸ ꓔꓬ ꓕꓯ ꓪꓴ-ꓢ ꓐꓯ ꓘꓶ ꓟꓸ ꓔꓬ ꓟ ꓟꓽ ꓥ ꓫꓵ꓿ ꓪꓴ-ꓢ ꓐꓯ ꓘꓶ ꓗꓪ ꓐꓯ ꓔ ꓟ ꓟꓽ ꓥ ꓥ ꓕꓲ ꓫꓵꓽ ꓒꓶꓻ ꓢꓲ ꓟꓸ ꓔꓬ ꓫꓵ꓿ ꓪꓴ-ꓢ ꓐꓯ ꓘꓶ ꓗꓪ ꓠꓬ ꓣꓳ ꓔꓯ ꓠꓬ ꓙꓲˍ ꓟ ꓟꓬꓱꓽ ꓬꓰ ꓠꓹ ꓟ ꓚꓰꓼ ꓔ ꓡꓳ ꓕꓱ ꓡꓱ ꓐꓯ ꓫꓵ꓿ ꓡ ꓞꓳ ꓫꓵꓽ ꓫꓱꓽ ꓚꓱ ꓗꓪ ꓫꓱꓽ ꓢꓲ ꓠꓬꓲ ꓪꓴ-ꓢ ꓔꓯ ꓫꓱꓸˍ ꓟ ꓗꓪ ꓪꓴꓽ ꓡ ꓝꓲ ꓕꓲ ꓐꓯ ꓫꓵ꓿ ꓦ ꓗꓪ ꓪꓴꓽ ꓡ ꓝꓲ꓾ ꓡ ꓞꓳ ꓬꓲ ꓫꓵꓼ ꓒꓬꓱꓼ ꓡ ꓝꓲ꓾ ꓟꓽ ꓙꓲˍ ꓟ ꓬꓲ ꓫꓱꓽ ꓔꓯ ꓡꓶꓸ ꓩꓴ ꓗꓷ꓾ ꓡꓳ ꓩꓴ ꓗꓷ ꓕꓱ ꓡꓱ ꓐꓯ ꓔ ꓫꓵꓽ ꓪꓴ-ꓢ ꓐꓯ ꓘꓶ ꓗꓪ꓿ ꓖꓳ ꓡꓱ ꓥ ꓟꓲ ꓠꓬꓲꓸ ꓠꓬꓲ ꓠꓬ ꓮꓸ ꓫꓵ ꓡꓰ ꓬꓰ ꓟꓽ ꓛꓵꓳ ꓓꓴ꓿ ꓮ ꓡꓲ ꓮꓸ ꓫꓵ ꓬꓰ ꓡꓰ ꓢꓯꓼ ꓟꓬ ꓡꓲ ꓒꓲꓼ ꓬꓰ ꓟꓽ ꓓ ꓓꓴ꓿ ꓮꓸ ꓫꓵ ꓬꓰ ꓧꓶ ꓓꓻ ꓥꓳ ꓓꓴ꓿ ꓟꓸ ꓟꓲ ꓗꓪ ꓙꓳˍ ꓐꓯ ꓕꓯ ꓟꓽ ꓙꓳ꓿ ꓬꓲ ꓚꓲ ꓛꓬ ꓓꓵꓽ ꓙꓽ ꓢꓲ ꓖꓳ ꓡꓱ ꓟꓸ ꓔꓬ ꓫꓵꓽ꓿ ꓖꓳ ꓡꓱ ꓟꓸ ꓔꓬ ꓬꓲ ꓧꓶ ꓖꓳ ꓡꓱ ꓞꓳ ꓙꓳ ꓢꓲ ꓟꓸ ꓔꓬ ꓥꓳ꓿ ꓬꓲ ꓡꓰ ꓟꓸ ꓔꓬ ꓟ ꓬꓲ ꓘꓴ ꓣꓴ ꓢꓴ ꓐꓴˍ ꓟꓲ ꓖꓳ ꓡꓱ ꓙꓰˍ ꓥꓳ꓿ ꓖꓳ ꓡꓱ ꓙꓰ ꓐꓷˍ ꓠꓬ ꓮꓸ ꓫꓵ ꓟꓶ ꓠ ꓗꓹ ꓛꓬ ꓒꓵꓽ ꓟꓶˍ ꓥꓳ ꓡꓯ꓿ ꓡ ꓞꓳ ꓐꓯ ꓘꓶ ꓔꓯ ꓠ ꓠꓹ ꓔꓬ ꓟ ꓑꓶꓸ ꓓꓴ꓾ ꓡ ꓞꓳ ꓬꓲ ꓡꓲꓽ ꓗꓪ ꓓꓵꓽ ꓙꓽ ꓢꓲ ꓛꓳ ꓔꓬ ꓟ ꓑꓶꓸ ꓓꓴ ꓛꓬ ꓒꓵꓽ ꓟꓶˍ ꓥꓳ꓿ ꓪꓴ-ꓢ ꓐꓯ ꓘꓶ ꓗꓪ ꓕꓱ ꓡꓱ ꓐꓯ ꓔ꓿ ꓖꓳ ꓡꓱ ꓠꓬꓲ ꓪꓴ-ꓢ ꓔꓯ ꓐꓰ ꓧꓹ ꓗꓷ ꓢꓴ ꓠꓬ ꓪꓴ-ꓢ ꓐꓯ ꓘꓶ ꓠꓯꓸꓼ ꓗꓪ ꓟꓽ ꓞꓳ ꓙꓳ ꓔꓬ ꓢꓴ꓾ ꓟꓽ ꓠ ꓡꓳꓹ ꓟꓽ ꓒꓵꓽ ꓛꓳ ꓢꓴ ꓕꓱ ꓟ ꓔꓯ ꓐꓯ ꓔꓬ ꓥ꓿ ꓪꓴ-ꓢ ꓔꓯ ꓟꓽ ꓣꓱꓽ ꓙ ꓔꓬ ꓢꓴ꓾ ꓚꓲ ꓛꓬ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓢꓴ꓾ ꓚꓲ ꓛꓬ ꓠꓵˍ ꓟ ꓡꓰ ꓐꓰ ꓬꓰ ꓔꓬ ꓢꓴ꓾ ꓖꓳ ꓟ ꓠꓬ ꓪꓴ-ꓢ ꓔꓯ ꓛꓳ ꓢꓴ ꓟꓽ ꓥ꓿ ꓬꓰ-ꓢꓴ ꓡꓰ ꓐꓯˍ ꓟ ꓥ꓾ ꓬꓳ-ꓦ ꓕꓳ ꓗꓪ ꓐꓯ ꓔ ꓟ ꓥꓪ ꓡꓯꓼ ꓒꓯꓹ ꓗꓪ ꓐꓰ ꓥ ꓠꓬ ꓐꓹ ꓐ ꓡꓯꓼ ꓒꓯꓹ ꓗꓪ ꓐꓰ ꓣꓴ ꓔꓯꓹ ꓙꓰ ꓟꓽ ꓐ ꓡ ꓓꓴ꓿ ꓪꓴ-ꓢ ꓡꓰ ꓕꓱ ꓡꓱ ꓐꓯˍ ꓫꓵ꓿ ꓖꓳ ꓡꓱ ꓣꓴ ꓔꓯꓹ ꓙꓰ ꓟꓽ ꓐ ꓡ ꓐꓯˍ ꓟ ꓠꓬ ꓡꓰ ꓕꓲ ꓧꓳꓽ ꓟ ꓔꓯ ꓐꓯ ꓔꓬ꓿ ꓟꓸ ꓟꓲ ꓖꓳ ꓕꓲ ꓝꓲꓸ ꓟ ꓔꓯ ꓡꓰ ꓕꓽ ꓡꓳꓸ ꓠꓬꓲ꓿ ꓠꓱꓸ ꓕꓯꓽ ꓢꓲ ꓗꓪ ꓐꓰ ꓐꓯ ꓩꓴ ꓡ ꓟ ꓟꓸ ꓟꓲ ꓕꓱ ꓟ ꓔꓯ ꓡꓳꓸ ꓠꓬꓲ꓿ ꓟꓸ ꓟꓲ ꓖꓳ ꓟ ꓗꓪ ꓐꓯ ꓕꓯ ꓥꓪ ꓢꓯꓼ ꓠ ꓠꓹ ꓢꓴ ꓐꓯ ꓫꓵ꓿ ꓥꓪ ꓔꓯ ꓛꓳ ꓢꓴ ꓐꓯ ꓫꓵ꓿ ꓥꓪ ꓢꓯꓼ ꓠ ꓠꓹ ꓢꓲ ꓥꓪ ꓔꓯ ꓛꓳ ꓢꓴ ꓠꓬ ꓥꓪ ꓡꓯꓼ ꓒꓯꓹ ꓗꓪ ꓐꓰ ꓣꓴ ꓔꓯꓹ ꓙꓰ ꓟꓽ ꓐ ꓡ ꓓꓴ꓿ ꓖꓳ ꓟ ꓠꓬ ꓬꓰ-ꓢꓴ ꓔꓯ ꓛꓳ ꓔꓬ ꓟ ꓑꓶꓸ ꓓꓴ ꓥ ꓫꓵ꓿ ꓬꓲ ꓢꓯꓼ ꓔꓯ ꓠ ꓠꓹ ꓔꓬ ꓟ ꓑꓶꓸ ꓓꓴ꓾ ꓬꓲ ꓐꓯ ꓘꓶꓽ ꓔꓯ ꓠ ꓡꓳꓹ ꓔꓬ ꓟ ꓑꓶꓸ ꓓꓴ꓾ ꓮꓽ ꓟ ꓟꓲ ꓣꓴ ꓔꓯꓹ ꓙꓰ ꓟꓽ ꓐ ꓡ꓿ ꓬꓰ-ꓢꓴ ꓔꓯ ꓧꓪꓸ ꓡꓰ ꓢꓴ ꓮꓽ ꓟ ꓟꓲ ꓟꓽ ꓙꓳ꓿ ꓖꓳ ꓡꓱ ꓥ ꓟꓲ ꓣꓳ ꓚꓲ ꓛꓬ ꓕꓱ ꓟ ꓚꓲ ꓛꓬ ꓠꓲꓹ ꓡꓶꓽ ꓗꓪ ꓐꓰ ꓞꓳ ꓙꓳ ꓢꓲ ꓠꓬꓲ ꓬꓰ-ꓢꓴ ꓬꓲ ꓢꓯꓼ ꓔꓯ ꓟꓽ ꓠ ꓠꓹ ꓔꓯ ꓬꓰ-ꓢꓴ ꓐꓯˍ ꓟ ꓡꓰ ꓐꓰ ꓟꓽ ꓬꓰ ꓔꓬ꓿ ꓚꓲ ꓛꓬ ꓓꓵꓽ ꓙꓰˍ ꓟ ꓡꓰ ꓐꓰ ꓬꓰ ꓔꓬ ꓐꓷ ꓠꓬ ꓚꓲ ꓛꓬ ꓓ ꓚꓲ ꓛꓬ ꓓꓳ ꓙꓰ ꓠꓹ ꓫꓵ꓿ ꓠꓴ ꓔꓯ ꓖꓼ ꓩꓴ ꓟꓽ ꓛꓲ꓾ ꓚꓲꓹ ꓓꓳ ꓩꓴ ꓟꓽ ꓛꓲ꓿ ꓪꓴ-ꓢ ꓬꓲ ꓢꓯꓼ ꓔꓯ ꓟꓽ ꓠ ꓠꓹ ꓪꓴ-ꓢ ꓚꓱꓹ ꓗꓪ ꓟꓽ ꓫꓱꓽ ꓔꓬ ꓐꓯ ꓕꓯ ꓠꓴ ꓓ ꓠꓴ ꓧꓹ ꓙꓰ ꓔꓬ ꓫꓵ꓿ ꓕꓱ ꓕꓲ ꓗꓪ ꓬꓲ-ꓢꓷ-ꓡꓰ ꓐꓴ ꓧꓹ ꓙꓰ ꓔꓬ ꓟ ꓠꓬ ꓪꓴ-ꓢ ꓡꓰ ꓡꓳ ꓩꓴ ꓗꓷ ꓫꓵ ꓟꓽ ꓥ ꓫꓵ꓿ ꓠꓱꓸ ꓐꓯ ꓕꓲ ꓟ ꓡꓰ ꓓꓰ ꓖꓳ ꓔꓯꓹ ꓙꓰˍ ꓟ ꓖꓶ ꓟꓽ ꓥ ꓫꓵ꓿ ꓬꓲ ꓪꓽ ꓓꓵꓽ ꓙꓽˍ ꓟ ꓬꓲ ꓪꓽ ꓞꓳ ꓙꓳˍ ꓟ ꓠꓬ ꓪꓴ-ꓢ ꓡꓰ ꓐꓯ ꓔ ꓟ ꓗꓪ ꓐꓰ ꓧꓹ ꓙꓰ ꓔꓬ ꓫꓵ꓾ ꓧꓶꓸ ꓙꓰ ꓔꓬ ꓫꓵ꓿ ꓖꓳ ꓟ ꓑꓶꓸ ꓓꓴ ꓛꓬꓻ ꓒꓵꓽ ꓟꓶˍ ꓥꓳ ꓓꓴ꓿ ꓪꓴꓸ ꓡꓰ ꓛꓬꓻ ꓒꓵꓽ ꓟꓽ ꓟꓶ ꓟꓽ ꓗꓷ ꓡꓰ ꓓꓴ ꓥ꓿ ꓪꓴ-ꓢ ꓚꓱꓹ ꓗꓪ ꓟꓽ ꓫꓱꓽ ꓐ ꓠꓬ ꓛꓬꓻ ꓒꓵꓽ ꓟꓽ ꓟꓶ ꓟꓽ ꓗꓷ ꓡꓰ꓿ 14 ꓝꓲꓸ 15 ꓝꓲꓸ ꓗꓪ ꓕꓱ ꓡꓱ ꓐꓯˍ ꓥ꓿ ꓠꓬꓲꓽ ꓕꓱ 14 ꓝꓲꓸ 15 ꓝꓲꓸ꓿ ꓬꓲ-ꓢꓷ-ꓡꓰ ꓠꓬ ꓚꓳ ꓑꓸ ꓥ ꓡ꓿ ꓬꓲ ꓠꓬ ꓦꓲ ꓘꓴꓽ ꓗꓪ ꓦꓵꓻ ꓔ ꓟ ꓚꓳ ꓑꓸ ꓕꓲ ꓣꓳ ꓥ ꓡ꓿ ꓬꓲ ꓠꓬ ꓮꓸ ꓫꓵ ꓪꓴꓸ ꓠꓬꓲ ꓦꓴ ꓶ ꓒꓬꓱꓼ ꓡ ꓡ꓿ ꓡꓽ ꓢꓯꓹ ꓡꓯꓸ ꓠꓬ ꓬꓲ ꓔꓯ ꓔꓳꓹ ꓢꓲ ꓟꓶˍ ꓡ꓿ 15 ꓝꓲꓸ ꓗꓪ ꓥ꓿ ꓬꓲ ꓠꓬ ꓢꓯꓼ ꓓꓽ ꓟ ꓡꓰ ꓟꓶ ꓢꓲ ꓬꓲ ꓟꓵꓽ ꓔꓯ ꓒꓬꓹ ꓖꓳꓽ ꓡꓰ ꓝꓲꓳ꓿ ꓡꓳ ꓒꓱ ꓗꓹ ꓒꓱ ꓔꓯ ꓒꓬꓹ ꓫꓬꓼ ꓡꓰ ꓝꓲꓳ꓿ ꓔꓬ ꓢꓴ ꓟꓽ ꓙꓳ ꓗꓷ ꓡꓰꓳ ꓓꓴ꓿ ꓬꓲ ꓚꓲ ꓛꓬ ꓔꓯ ꓬꓲ ꓔꓳꓹˍ ꓥ ꓓꓴ꓿ ꓡꓽ ꓢꓯꓹ ꓡꓯꓸ ꓖꓳ ꓡꓱ ꓟꓶ ꓔꓬ ꓓꓴ꓿ ꓟꓽ ꓟꓶ ꓔꓬ ꓗꓷ ꓬꓲ-ꓢꓷ-ꓡꓰ ꓐꓴ ꓠꓬ ꓔꓳꓹˍ ꓟ ꓬꓰ ꓔꓬ꓾ ꓪꓴ-ꓢ ꓑ ꓫꓵꓽ ꓐꓴ ꓠꓬ ꓔꓳꓹˍ ꓟ ꓬꓰ ꓔꓬ ꓓꓴ꓿ ꓬꓲ ꓟꓵꓽ ꓡꓰ ꓫꓬꓼ ꓡꓰ ꓖꓴ ꓓꓴ꓿ ꓖꓳꓽ ꓡꓰ ꓖꓴ ꓓꓴ꓿ ꓮꓸ ꓫꓵ ꓑꓶꓸ ꓓꓴ ꓥ ꓐꓯ ꓕꓯ ꓛꓬꓻ ꓒꓵꓽ ꓟꓶˍ ꓟ ꓑꓶꓸ ꓓꓴ ꓖꓳ ꓡꓱ ꓗꓷ ꓡꓰ ꓫꓵꓽ ꓥ ꓥ꓿ ꓪꓴ-ꓢ ꓡ ꓞꓳ ꓥ ꓟ ꓑꓶꓸ ꓓꓴ ꓪꓴ-ꓢ ꓡꓰ ꓣꓳ ꓔꓯ ꓮ ꓡꓲ ꓟꓲ ꓟꓽ ꓗꓷ ꓡꓰ ꓝꓲ ꓐꓯˍ ꓟ ꓟꓽ ꓥ꓿ ꓪꓴ-ꓢ ꓬꓲ ꓐꓯ ꓘꓶꓽ ꓔꓯ ꓠ ꓠꓹ ꓢꓲ ꓠꓬꓲ ꓬꓲ ꓠꓲꓹ ꓡꓶꓽ ꓠꓯꓸ ꓗꓪ ꓞꓳ ꓙꓳ ꓢꓯꓸ ꓔꓬ ꓬꓲ ꓗꓸ ꓠꓯꓸ ꓢꓴ ꓗꓪ ꓛꓳ ꓔꓬ ꓐ ꓠꓬ ꓪꓴ-ꓢ ꓡꓰ ꓣꓳ ꓔꓯ ꓑꓳ ꓙ ꓔ ꓙ ꓬꓲ ꓙ ꓕꓱ ꓡꓱ ꓬꓰˍ ꓥꓳ꓿ ꓖꓳ ꓡꓱ ꓥ ꓟꓲ ꓣꓳ ꓪꓴ-ꓢ ꓐꓯ ꓘꓶꓽ ꓕꓱ ꓟ ꓔꓯ ꓡꓳ ꓔ ꓢꓲ ꓠꓬꓲ ꓚꓲ ꓛꓬ ꓓꓵꓽ ꓙꓰˍ ꓟ ꓡꓰ ꓐꓰ ꓞꓳ ꓙꓳ ꓢꓯꓸ ꓔꓬ ꓐꓷˍ ꓠꓬ ꓪꓴ-ꓢ ꓡꓰ ꓣꓳ ꓔꓯ ꓖꓶ ꓔ ꓟ ꓚꓱꓹ ꓕꓱ ꓟ ꓠꓯꓸ ꓗꓪ ꓣꓳ ꓟꓽ ꓫꓱꓽ ꓔꓬ꓾ ꓪꓴ-ꓢ ꓗꓸ ꓠꓯꓸ ꓗꓪ ꓟꓽ ꓛꓳ ꓔꓬ꓾ ꓬꓲ ꓢꓯꓼ ꓔꓯ ꓟꓽ ꓠ ꓠꓹ ꓔꓬ꓿ ꓖꓳ ꓟ ꓑꓶꓸ ꓓꓴ ꓛꓬꓻ ꓒꓵꓽ ꓟꓶˍ ꓥꓳ꓿ ꓛꓬꓻ ꓒꓵꓽ ꓟꓶˍ ꓠꓬ ꓐꓬ ꓡꓰˍ ꓥꓳ꓿ ꓖꓳ ꓡꓱ ꓐꓯ ꓫꓵꓽ ꓥ ꓥ꓿ ꓖꓳ ꓡꓱ ꓠꓬꓲ ꓣꓳ ꓦꓬꓼ ꓠꓬꓲ ꓗꓪˍ ꓟꓲ ꓖꓳ ꓡꓱ ꓥꓳ꓿ ꓕꓲ ꓕꓲ ꓜꓲ ꓟ ꓘꓶꓽ ꓫꓵꓼ ꓬꓰ ꓔ ꓫꓵꓽ ꓡ ꓞꓳ ꓡꓰ ꓥꓳ꓿ ꓪꓴ-ꓢ ꓔꓯ ꓠꓲꓹ ꓒꓴ ꓔ ꓟ ꓡ ꓞꓳ ꓥꓳ꓿ ꓪꓴ-ꓢ ꓐꓯ ꓘꓶꓽ ꓙꓳ ꓢꓴ ꓥꓳ꓿ ꓢꓲꓽ ꓫꓬ ꓦꓲ ꓖꓶ ꓪꓽ ꓟꓵꓽ ꓗꓪ ꓙꓳˍ ꓫꓵꓽ ꓥꓳ꓿ ꓘꓶꓽ ꓫꓵꓽ ꓝꓲꓸ ꓖꓶ ꓖꓶ ꓪꓽ ꓟꓵꓽ ꓗꓪ ꓙꓳˍ ꓥꓳ꓿ ꓘꓶꓽ ꓫꓵꓽ ꓒꓬꓸ ꓖꓶ ꓪꓽ ꓔꓬ ꓖꓴ ꓗꓪ ꓙꓳˍ ꓥꓳ꓿ ꓖꓳ ꓡꓱ ꓟꓲ ꓪꓽ ꓠꓲꓹ ꓟ ꓗꓪ ꓟꓽ ꓙꓳˍ꓿ ꓬꓲ ꓪꓽ ꓠꓲꓹ ꓟ ꓗꓪ ꓠꓬ ꓪꓴ-ꓢ ꓔꓯ ꓟꓽ ꓓꓵꓽ ꓙꓽ ꓔꓬ꓾ ꓪꓴ-ꓢ ꓔꓯ ꓟꓲ ꓡꓰꓳ꓾ ꓪꓴ-ꓢ ꓐꓯ ꓘꓶꓽˍ ꓟꓲ ꓬꓲ ꓪꓽ ꓟꓽ ꓓꓵꓽ ꓙꓽ ꓔꓬ꓿ ꓕꓱ ꓟ ꓑꓶꓸ ꓓꓴ ꓟꓽ ꓓꓵꓽ ꓙꓽ ꓔ ꓑꓳꓸ ꓠꓬ ꓧꓹ ꓙꓰ ꓫꓵꓽ ꓥꓳ ꓐꓯˍ ꓫꓵꓽ꓿ ꓟꓽ ꓓꓵꓽ ꓙꓽ ꓛꓲ ꓔ ꓑꓳꓸ ꓠꓬ ꓟꓲ ꓡꓰꓳ ꓡꓯ ꓥ꓾ ꓟꓲ ꓡꓰ ꓠꓬ ꓧꓹ ꓙꓰˍ ꓥꓳ ꓠꓽ꓿ ꓧꓹ ꓙꓰˍ ꓥꓳ ꓠꓬ ꓬꓲ ꓟꓶꓽ ꓗꓪ ꓠꓬ ꓐꓬ ꓡꓰ ꓓꓴ ꓛꓬꓻ ꓒꓵꓽ ꓟꓶ ꓓꓴ ꓕꓲ ꓕꓲ ꓟ ꓡꓰ ꓥꓳ꓿ ꓖꓳ ꓡꓱ ꓠꓬꓲ ꓠꓬꓲꓸ ꓠꓬꓲ ꓟ ꓣꓳ ꓦꓬꓼ ꓠꓬꓲ ꓗꓪ ꓥ ꓟꓲ ꓪꓴ-ꓢ ꓐꓯ ꓘꓶꓽ ꓠꓬ ꓮ ꓡꓲ ꓕꓲ ꓟ ꓟ ꓥ꓾ ꓞꓳ ꓤ ꓓꓵꓽ ꓙꓽ ꓢꓲ ꓟꓸ ꓔꓬ ꓟ ꓠꓬ ꓮ ꓡꓲ ꓕꓲ ꓫꓵꓽ ꓟ ꓥ ꓐꓯˍ ꓟ ꓣꓳ ꓢꓷꓸ ꓠꓹ ꓟ ꓐꓱ ꓶ ꓟꓸ ꓟꓲ ꓔꓯ ꓣꓳ ꓬꓲ ꓜꓲ ꓧꓪ ꓟꓲ ꓠꓬꓲ ꓠ ꓗꓹ ꓥ ꓥ꓿ 16 ꓝꓲꓸ ꓗꓪ ꓕꓱ ꓡꓱ ꓐꓯˍ ꓥ꓿ ꓕꓱ 16 ꓝꓲꓸ ꓗꓪ ꓝꓮꓲ ꓠꓬ ꓟꓶ ꓒꓲ ꓢꓶ ꓢꓴˍ ꓐꓰ ꓕ-ꓦ-ꓒ-ꓠꓲ ꓢꓴ ꓡꓰ ꓠꓴ ꓪꓽ ꓪꓴꓸ ꓓꓵ ꓗꓪ ꓟ ꓙꓵꓽ ꓪꓴꓸ ꓛꓴꓽ ꓔꓯ ꓲ ꓐꓶꓽ ꓗꓷꓳ꓿ ꓠꓴ ꓪꓽ ꓪꓴꓸ ꓓꓵ ꓗꓪ ꓟ ꓙꓵꓽ ꓪꓴꓸ ꓛꓴꓽ ꓐꓯ ꓕꓯ ꓪꓴ-ꓢ ꓬꓲ ꓟꓲ ꓓꓳꓽ ꓔꓯ ꓐꓯ ꓔꓬ ꓥ꓿ ꓖꓳ ꓟ ꓐꓶꓽ ꓡꓰꓳ ꓓꓴ꓿ ꓮ ꓡꓲ ꓐꓯ ꓠꓬ ꓪꓴ-ꓢ ꓗꓸ ꓠꓯꓸ ꓗꓪ ꓟꓽ ꓛꓳ ꓔꓬ ꓫꓵꓽ꓿ ꓛꓴꓽ ꓙꓳ ꓢꓴ ꓡꓰ ꓠꓴ ꓪꓽ ꓔꓯ ꓧꓪꓸ ꓡꓯꓽ ꓥꓳ ꓐꓯˍ ꓟ ꓬꓲ ꓟꓸ ꓟꓲ ꓖꓳ ꓡꓱ ꓓꓳ ꓔꓬ ꓫꓵꓽ ꓥ ꓥ꓿ ꓖꓳ ꓡꓱ ꓠꓬꓲ ꓪꓴ-ꓢ ꓗꓸ ꓠꓯꓸ ꓛꓳ ꓔꓬ ꓔ ꓑꓳꓸ ꓠꓬ ꓪꓴ-ꓢ ꓡꓰ ꓣꓳ ꓔꓯ ꓑꓳ ꓙ ꓔ ꓙ ꓡꓳꓸ ꓙ꓿ ꓖꓳ ꓡꓱ ꓟꓲ ꓪꓴ-ꓢ ꓗꓸ ꓠꓯꓸ ꓟꓽ ꓛꓳ ꓔꓬ ꓐ ꓠꓬ ꓛꓴꓽ ꓙꓳ ꓢꓴ ꓠꓬ ꓣꓳ ꓔꓯ ꓧꓪꓸ ꓡꓯꓽ ꓥꓳ꓿ ꓛꓴꓽ ꓙꓳ ꓢꓴ ꓠꓬ ꓣꓳ ꓔꓯ ꓢꓲ ꓪꓽ ꓠꓬꓹ꓿ ꓖꓳ ꓡꓱ ꓟꓲ ꓣꓳ ꓪꓴ-ꓢ ꓐꓯ ꓘꓶꓽ ꓔꓯ ꓠ ꓡꓳꓹ ꓢꓲ ꓪꓴ-ꓢ ꓗꓸ ꓠꓯꓸ ꓢꓲ ꓗꓪ ꓛꓳˍ ꓐ ꓠꓬ ꓪꓴ-ꓢ ꓐꓯ ꓘꓶꓽ ꓠꓬ ꓢꓯꓼ ꓟꓬ ꓐꓯ ꓘꓶꓽ꓿ ꓪꓴ-ꓢ ꓠꓬ ꓛꓴꓽ ꓙꓳ ꓢꓴ ꓔꓯ ꓢꓲ ꓪꓽ ꓠꓬꓹ ꓟ ꓥ ꓟ ꓡꓰ ꓟꓽ ꓞꓲ ꓪꓴ-ꓢ ꓡꓰ ꓣꓳ ꓔꓯ ꓬꓲ ꓦ ꓖꓶ ꓔ ꓥ ꓥ꓿ ꓪꓴ-ꓢ ꓬꓲ ꓦ ꓣꓳ ꓠꓯꓸꓼ ꓗꓪ ꓔꓬ ꓠꓹ ꓟ ꓬꓲ ꓦ ꓖꓶ ꓔ꓿ ꓬꓲ ꓦ ꓕꓯ ꓟ ꓠꓬ ꓟꓲ ꓠꓯ ꓗꓪ ꓟ ꓦ ꓕꓯ ꓢꓲ ꓪꓽ ꓠꓬꓹ ꓥ ꓓꓴ꓿ ꓕꓯ ꓟ ꓠꓬ ꓢꓲ ꓫꓬ ꓟ ꓦ ꓔꓯ ꓐꓯ ꓔꓬ ꓥ꓿ ꓖꓳ ꓠꓬꓲ ꓪꓴ-ꓢ ꓐꓯ ꓘꓶ ꓠꓯꓸꓼ ꓗꓪ ꓢꓯꓸ ꓔꓬ ꓢꓴ ꓠꓬ ꓪꓴ-ꓢ ꓦ ꓡꓰ ꓑꓳ ꓙ ꓔ ꓙ ꓟ ꓠꓯꓸꓼ ꓗꓪ ꓞꓳ ꓙꓳ ꓢꓯꓸ ꓔꓬ ꓢꓴ ꓕꓱ ꓡꓱ ꓒꓬꓱꓼ ꓡ ꓥ꓿ ꓢ ꓬꓴ-ꓔ ꓡ ꓞꓳ ꓐꓴ ꓛꓬꓻ ꓗꓷ ꓟ ꓬꓲ ꓑꓶꓸ꓾ ꓛꓬꓻ ꓗꓷ ꓟ ꓬꓲ ꓑꓶꓸ ꓥ ꓙꓳ꓿ ꓮꓸ ꓫꓵ ꓑꓶꓸ ꓗꓪ ꓛꓬꓻ ꓡꓰ ꓐꓯˍ ꓟ 20 ꓝꓲꓸ ꓗꓪ ꓐꓰ 28 ꓝꓲꓸ꓾ ꓠꓬꓲ ꓕꓱ 20 ꓗꓪ ꓐꓰ 28 ꓕꓱ ꓗꓪ ꓬꓲ ꓪꓽ ꓛꓬꓻ ꓗꓷ ꓟ ꓬꓲ ꓑꓶꓸ ꓟꓳꓸ ꓖꓶ ꓡ ꓥ꓿ 20 ꓝꓲꓸ ꓗꓪ ꓡꓰ ꓐꓯˍ ꓬꓲ ꓪꓴꓸ ꓕꓲ ꓫꓵꓽ ꓟ꓾ ꓬꓲ ꓪꓽ ꓛꓬꓻ ꓗꓷ ꓟ ꓬꓲ ꓑꓶꓸ ꓬꓲ ꓪꓴꓸ ꓕꓲ ꓫꓵꓽ ꓟ ꓔꓯ ꓕꓱ ꓗꓪ ꓕꓱ ꓡꓱ ꓐꓯˍ ꓥ꓿ ꓮ ꓡꓲꓳ ꓐꓯ ꓠꓬ ꓮꓽ ꓠꓱ ꓕꓯˍ ꓡꓰ ꓠꓴ ꓡꓽ ꓡꓲ ꓔꓯ ꓥꓪ ꓡꓰ ꓘꓳꓹ ꓩꓴ ꓗꓷꓳ꓿ ꓖꓳ ꓡꓱ ꓢꓲ ꓠꓴ ꓞꓳ ꓚ ꓔꓯ ꓚꓵꓹ ꓞꓷꓹ ꓗꓷꓳ꓿ ꓖꓳ ꓡꓱ ꓥ ꓟꓲ ꓠꓴ ꓡꓰ ꓥꓪ ꓠꓬ ꓠꓴ ꓔꓯ ꓟꓽ ꓣꓱꓽ ꓙ ꓐꓰ ꓐꓯ ꓗꓷꓳ꓿ ꓮ ꓡꓲꓳ ꓐꓯ ꓠꓬ ꓠꓴ ꓠꓽ ꓟꓴˍ ꓟ ꓪꓽ ꓚꓲ ꓥ ꓔ ꓑꓳꓸ ꓗꓪ ꓟꓱꓸ ꓡꓱꓽ ꓡꓱ ꓗꓹ ꓟ ꓢꓲꓹ ꓜꓲ ꓥ ꓔ ꓑꓳꓸ ꓠꓯꓸ ꓘꓪ ꓗꓪ ꓖꓳ ꓪꓴꓽ ꓟ ꓡꓰ ꓐꓰ ꓶꓻ ꓚꓳ ꓗꓷꓳ꓿ ꓖꓳ ꓡꓱ ꓠꓬ ꓮ ꓡꓲ ꓗꓷ ꓡꓰꓳ꓿ ꓟꓱꓸ ꓡꓱꓽ ꓟ ꓢꓲꓹ ꓜꓲ ꓠꓯꓸ ꓘꓪ ꓬꓲ-ꓢꓷ-ꓡꓰ ꓟꓵꓽ ꓗꓪ ꓐꓯ ꓔ ꓟꓳ ꓬꓴ-ꓕꓯ ꓟꓵꓽ ꓗꓪ ꓶꓻ ꓐꓯ ꓛꓳ꓾ ꓡꓳꓽ ꓟꓲꓽ ꓟꓵꓽ ꓗꓪ ꓟꓲ ꓐꓯ ꓛꓳ꓾ ꓟꓲ ꓚꓱꓹ ꓜꓲ ꓫꓵꓻ ꓠꓯ ꓫꓵꓻ ꓜꓲ ꓟꓱꓸ ꓡꓱꓽ ꓡꓱ ꓠꓲꓹ ꓛꓵ ꓛꓵ ꓗꓪ ꓠꓬꓲ ꓠꓯꓸ ꓘꓪ ꓫꓵꓽ ꓙꓳ꓿ ꓠꓲꓽ ꯇꓲ ꓔꓳꓸ ꓫꓵꓽ ꓟꓽ ꓙꓳ꓿ ꓠꓲꓽ ꯇꓲ ꓔꓳꓸ ꓫꓵꓽ ꓙꓳ ꓥꓳ꓿ ꓬꓲ-ꓢꓷ-ꓡꓰ ꓟꓵꓽ ꓗꓪ ꓟꓲ ꓑꓸ ꓡꓲꓽ ꓢꓲ ꓪꓴꓸ ꓓꓵ ꓕꓲ ꓕꓱ ꓬꓰ-ꓫꓲ ꓕꓶ ꓪꓴꓸ ꓓꓵ ꓕꓱ ꓢꓴ ꓠꓬ ꓟꓱꓸ ꓡꓱꓽ ꓡꓱ ꓗꓹ ꓟ ꓢꓲꓹ ꓜꓲ ꓠꓯꓸ ꓘꓪ ꓗꓪ ꓬꓲ ꓪꓽ ꓠꓲꓽ ꓔꓲ ꓖꓴ ꓫꓬꓹ ꓗꓷ ꓔ ꓫꓵꓽ꓿ ꓠꓲꓽ ꓔꓲ ꓖꓴ ꓥ ꓔ ꓑꓳꓸ ꓗꓪ ꓠꓬ ꓖꓳ ꓪꓴꓽ ꓟꓬꓱꓽ ꓬꓰ ꓖꓴ ꓥ ꓫꓵꓽ꓿ ꓦꓬꓼ ꓛꓳꓽ ꓧꓪ ꓖꓴ ꓥ ꓫꓵꓽ꓿ ꓬꓲ ꓔꓯ ꓬꓲ ꓪꓽ ꓬꓲ ꓡꓲꓽ ꓠꓬ ꓖꓳ ꓡꓱ ꓬꓰˍ ꓟ ꓑꓶꓸ ꓓꓴ ꓪꓴ-ꓢ ꓤ ꓠꓱ ꓐꓴˍ ꓟꓲ ꓖꓳ ꓡꓱ ꓬꓰ ꓔꓬ ꓓꓴ꓿ ꓪꓴ-ꓢ ꓚꓱꓹ ꓟꓽ ꓚ ꓢꓴ ꓐꓱ ꓫꓵꓽ ꓥ ꓖꓳ ꓟ ꓠꓬ ꓪꓴ-ꓢ ꓦ ꓡꓱ ꓢꓴ ꓠꓬ ꓥꓳ꓾ ꓪꓴ-ꓢ ꓤ ꓠꓱ ꓠꓬ ꓥꓳ꓾ ꓪꓴ-ꓢ ꓚꓱꓹ ꓟꓽ ꓚ ꓔꓬ꓾ ꓪꓴ-ꓢ ꓐꓯ ꓘꓶꓽ ꓬꓲ ꓪꓽ ꓠꓯꓸꓼ ꓗꓪ ꓟꓽ ꓙꓳ꓿ ꓕꓱ ꓡꓱ ꓬꓰ ꓔꓬ ꓥ ꓓꓴ꓿ ꓖꓳ ꓡꓱ ꓠꓬꓲ ꓖꓳ ꓟ ꓠꓬ ꓛꓬꓻ ꓖꓴ ꓬꓲ ꓑꓶꓸ ꓥꓳ ꓐꓱ ꓫꓵꓽ ꓥ꓿ ꓖꓳ ꓡꓱ ꓠꓬꓲ ꓬꓲ ꓑꓶꓸ ꓬꓲ ꓪꓴꓸ ꓕꓲ ꓟ ꓟ ꓠꓬ ꓒꓳꓹ ꓔꓳꓹˍ ꓟ ꓮꓸ ꓠꓬꓲꓽ ꓡꓰ ꓐꓰ ꓗꓹ ꓓꓴ ꓥ ꓬꓲ ꓪꓽ ꓠꓬ ꓒꓳꓹ ꓔꓳꓹˍ ꓟ ꓮꓸ ꓠꓬꓲꓽ꓿ ꓒꓳꓹ ꓔꓳꓹˍ ꓟ ꓮꓸ ꓠꓬꓲꓽ ꓠꓬ ꓟꓬꓱꓽ ꓬꓰ ꓙꓰˍ꓾ ꓟꓬꓱꓽ ꓬꓰ ꓟꓽ ꓙꓲ ꓥ꓾ ꓦ ꓟꓲ ꓟꓽ ꓟꓽ ꓙꓲ꓿ ꓕꓱ ꓕꓲ ꓜꓲ ꓟ ꓟꓲ ꓪꓴ-ꓢ ꓔꓯ ꓠꓬ ꓡꓳ ꓔ ꓢꓲ ꓟꓱꓸ ꓡꓱꓽ ꓟ ꓢꓲꓹ ꓜꓲ ꓠꓯꓸ ꓘꓪ ꓦꓬꓼ ꓛꓳꓽ ꓧꓪ ꓔꓬ ꓓꓴ꓾ ꓟꓽ ꓢꓲꓽ ꓟꓽ ꓫꓬ ꓬꓰ ꓔꓬ ꓓꓴ꓾ ꓪꓴ-ꓢ ꓡꓰ ꓕꓽ ꓬꓰ ꓐꓯˍ ꓟ ꓬꓰ ꓔꓬ ꓫꓵꓽ꓿ ꓦꓬꓼ ꓛꓳꓽ ꓧꓪ ꓟ ꓔꓯ ꓪꓴ-ꓢ ꓟꓽ ꓠꓲꓹ ꓒꓴ꓾ ꓟꓽ ꓢꓲꓽ ꓟꓽ ꓫꓬ ꓬꓰˍ ꓟ ꓔꓯ ꓪꓴ-ꓢ ꓟꓽ ꓠꓲꓹ ꓒꓴ꓾ ꓟꓱꓸ ꓡꓱꓽ ꓟ ꓢꓲꓹ ꓜꓲ ꓠꓯꓸ ꓘꓪ ꓠꓲꓽ ꓔꓲ ꓖꓴ ꓗꓪ ꓙꓰˍ ꓟ ꓔꓯ ꓪꓴ-ꓢ ꓟꓽ ꓠꓲꓹ ꓒꓴ꓿ ꓠꓲꓽ ꓔꓲ ꓧꓪꓽ ꓤ ꓠꓬꓲ ꓠꓲꓽ ꓑꓯꓽ ꓗꓪ ꓙꓰ ꓠꓬꓲ ꓠꓲꓽ ꓡ ꓞꓳ ꓬꓰˍ ꓟ ꓡꓰ ꓐꓰ ꓞꓳ ꓙꓳ ꓠꓬꓲ ꓕꓱ ꓡꓱ ꓬꓰˍ ꓟ ꓔꓯ ꓪꓴ-ꓢ ꓟꓽ ꓠꓲꓹ ꓒꓴ꓿ ꓪꓴ-ꓢ ꓑ ꓫꓬꓼ ꓐꓴ ꓠꓬ ꓖꓳ ꓡꓱ ꓬꓰ ꓟꓽ ꓓ ꓥ꓿ ꓬꓴ-ꓔꓯ ꓠꓬ ꓪꓴ-ꓢ ꓡꓰ ꓘꓴꓻ ꓔ ꓫꓵꓽ꓿ ꓖꓳ ꓡꓱ ꓬꓰˍ ꓟ ꓗꓪ ꓐꓰ ꓘꓴꓻ ꓔ ꓫꓵꓽ꓿ ꓪꓴ-ꓢ ꓐꓱ ꓶ ꓢꓲꓽ ꓢꓲꓽ ꓫꓬ ꓫꓬ ꓞꓳ ꓙꓳ ꓠꓹ ꓟ꓾ ꓢꓯꓸ ꓔꓬ ꓠꓹ ꓟ꓾ ꓪꓴ-ꓢ ꓔꓯ ꓣꓱꓽ ꓙ ꓠꓹ ꓟ꓾ ꓬꓲ ꓐꓯ ꓘꓶꓽ ꓔꓯ ꓠ ꓡꓳꓹ ꓒꓵꓽ ꓛꓳ ꓠꓹ ꓟ ꓬꓴ-ꓔꓯ ꓢꓲ ꓔ ꓕꓯ ꓒꓳꓹ ꓔꓳ ꓢꓴ ꓬꓰ ꓟꓽ ꓓ꓿ ꓮꓸ ꓠꓬꓲꓽ ꓟꓽ ꓟꓽ ꓠ ꓟ ꓮꓸ ꓠꓬꓲꓽ ꓠꓬ ꓒꓳꓹ ꓔꓳˍ ꓟ ꓮꓸ ꓠꓬꓲꓽ ꓠꓬ ꓟꓬꓱꓽ ꓬꓰ ꓟꓽ ꓙꓲ꓿ ꓬꓲ ꓢꓲ ꓒꓽ ꓔꓯ ꓟꓽ ꓠ ꓠꓹ꓾ ꓬꓲ ꓢꓲ ꓒꓽ ꓬꓰ ꓝꓲˍ ꓟ ꓬꓲ ꓟꓽ ꓬꓰ꓿ ꓮ ꓟꓶ ꓬꓲ-ꓢꓷ-ꓡꓰ ꓐꓴˍ ꓟꓲ ꓖꓳ ꓡꓱ ꓬꓰ ꓔꓬ ꓓꓴ꓿ ꓪꓴ-ꓢ ꓑ ꓫꓬꓼ ꓐꓴ ꓧꓶ ꓖꓳ ꓡꓱ ꓬꓰ ꓔꓬ ꓓꓴ꓿ ꓠꓬꓲꓸ ꓠꓬꓲ ꓣꓳ ꓥ ꓟꓲ ꓪꓴ-ꓢ ꓚꓱꓹ ꓗꓪ ꓟꓽ ꓚ ꓔꓬ ꓐ ꓠꓬ ꓒꓳꓹ ꓔꓳˍ ꓟ ꓮꓸ ꓠꓬꓲꓽ ꓕꓲ ꓡꓰˍ ꓥꓳ꓿ ꓬꓲ ꓢꓲ ꓒꓽ ꓔꓯ ꓟꓽ ꓢꓷꓸ ꓟ ꓟꓽ ꓠ ꓡꓳꓹ ꓟ ꓮꓸ ꓠꓬꓲꓽ ꓖꓳ ꓟ ꓡꓰ ꓐꓰ ꓗꓷ ꓡꓰˍ ꓥꓳ꓿ ꓠꓬꓲ ꓫꓵꓽ ꓕꓲ ꓫꓵꓽ ꓬꓲ ꓪꓽ ꓛꓬ ꓖꓴ ꓬꓲ ꓑꓶꓸ ꓐꓯ ꓟꓸ ꓖꓶˍ ꓟ ꓥ꓿ ꓠꓬꓲ ꓫꓵꓽ ꓕꓲ ꓫꓵꓽ ꓠꓬ 21 ꓝꓲꓸ ꓗꓪ ꓛꓱꓼ ꓡꓱꓼ ꓗꓳꓸ ꓡꓰ ꓐꓰ ꓗꓹ ꓙꓳ꓿ ꓛꓱꓼ ꓡꓱꓼ ꓗꓳꓸ ꓡꓰ ꓐꓰ ꓗꓹ ꓡꓳ꓿ ꓕꓱ ꓟ ꓠꓬ 21 ꓝꓲꓸ ꓗꓪ ꓙꓳˍ ꓥ꓿ 21 ꓝꓲꓸ ꓗꓪ verse 21꓾ 21 ꓗꓪ ꓕꓱ ꓡꓱ ꓐꓯˍ ꓥ꓿ ꓖꓳ ꓡꓱ ꓥ ꓟꓲ ꓥꓪ ꓡꓰ ꓠꓴ ꓪꓽ ꓔꓯ ꓮꓸ ꓓꓲꓽ ꓙꓲˍ ꓟ ꓛꓱꓼ ꓡꓱꓼ ꓚ ꓡꓰ ꓐꓰ ꓔꓶ ꓗꓷꓳ꓿ ꓮꓽ ꓙꓵ ꓡꓱꓸꓼ ꓠꓬ ꓦ ꓡꓱ ꓐꓳˍ ꓟ ꓬꓲ ꓫꓵꓸ ꓥ ꓡꓳ꓿ ꓮ ꓟꓶ ꓠꓴ ꓪꓽ ꓠꓬ ꓮ ꓡꓲ ꓗꓹ ꓠꓬꓲ ꓥꓪ ꓔꓯ ꓐꓰ ꓧꓹ ꓙꓰ ꓢꓲ ꓟꓽ ꓙꓲˍ ꓟ ꓛꓱꓼ ꓡꓱꓼ ꓗꓳꓸ ꓒꓬꓱꓼ ꓡ ꓡ꓿ ꓪꓴ-ꓢ ꓡꓰ ꓔꓶ ꓔ ꓙꓳ꓿ ꓮꓸ ꓓꓲꓽ ꓙꓲˍ ꓟ ꓛꓱꓼ ꓡꓱꓼ ꓚ ꓡꓰ ꓐꓰ ꓪꓴ-ꓢ ꓡꓰ ꓔꓶ ꓔ ꓫꓵꓽ ꓥ ꓙꓳ꓿ ꓘꓷ-ꓠ ꓟꓵꓽ ꓗꓪ ꓔꓬ ꓝꓲˍ ꓟ ꓔꓯ ꓐꓯ ꓫꓵꓽ ꓥ ꓥ꓿ ꓬꓲ-ꓢꓷ-ꓡꓰ ꓐꓴ ꓔꓯ ꓘꓷ-ꓠ ꓟꓵꓽ ꓗꓪ ꓔꓬ ꓝꓲˍ ꓟ ꓠꓬ ꓪꓴ-ꓢ ꓡꓰ ꓮꓸ ꓓꓲꓽ ꓙꓲˍ ꓟ ꓛꓱꓼ ꓡꓱꓼ ꓔꓶ ꓔ ꓟ ꓡꓰ ꓐꓰ ꓗꓹ ꓫꓵꓽ ꓥ ꓙꓳ꓿ ꓖꓳ ꓡꓱ ꓟꓲ ꓪꓴ-ꓢ ꓔꓯ ꓧꓹ ꓙꓳ ꓙꓳ꓿ ꓕꓯ ꓪꓴ-ꓢ ꓔꓯ ꓐꓰ ꓧꓹ ꓙꓰ ꓕꓯ ꓮꓸ ꓫꓵ ꓔꓯ ꓫꓱꓸ ꓡꓰ꓾ ꓛꓱꓼ ꓡꓱꓼ ꓗꓳꓸ ꓔꓯ ꓫꓱꓸ ꓙꓳ꓿ ꓛꓱꓼ ꓡꓱꓼ ꓗꓳꓸ ꓬꓲ ꓢꓶꓽ ꓜꓽ ꓟꓽ ꓟꓲ ꓥ꓿ ꓚꓱꓹ ꓫꓵꓽ ꓥ ꓥ ꓛꓱꓼ ꓡꓱꓼ ꓡꓰ ꓐꓰ ꓜꓽ ꓟꓽ ꓙꓲ꓿ ꓪꓴꓸ ꓡꓰ ꓛꓱꓼ ꓡꓱꓼ ꓗꓳꓸ ꓗꓷ ꓡꓰ ꓙꓳ꓿ ꓔꓶ ꓔ ꓟ ꓠꓬ ꓬꓲ ꓗꓳꓸ ꓟꓽ ꓥ꓿ ꓓꓱꓼ ꓡ ꓟ ꓠꓬ ꓬꓲ ꓗꓳꓸ ꓙꓳ꓿ ꓓꓱꓼ ꓓꓳ ꓡ ꓟ ꓠꓬ ꓬꓲ ꓗꓳꓸ꓿ ꓪꓴ-ꓢ ꓡꓰ ꓙꓲˍ ꓟ ꓬꓰ ꓠꓹ ꓟ ꓙꓲˍ ꓟ ꓞꓳ ꓙꓳ ꓠꓹ ꓟ ꓢꓲꓽ ꓢꓲꓽ ꓫꓬ ꓫꓬ ꓢꓯꓸ ꓔꓬ ꓢꓲ ꓪꓴ-ꓢ ꓔꓯ ꓣꓱꓽ ꓙ ꓠꓹ ꓟ ꓙꓲˍ ꓟ ꓟꓵꓽ ꓗꓪ ꓬꓲ ꓪꓽ ꓔꓯ ꓔꓬ ꓝꓲ ꓗꓷ ꓕꓯ ꓬꓲ ꓪꓽ ꓬꓰ ꓓꓳ ꓡ ꓟ ꓖꓳ ꓟ ꓠꓬ ꓪꓴ-ꓢ ꓡꓰ ꓬꓰ ꓝꓲˍ ꓟ ꓟꓽ ꓥ ꓓꓴ꓿ ꓪꓴ-ꓢ ꓡꓰ ꓟꓽ ꓬꓰ ꓝꓲˍ ꓟ ꓬꓰ ꓓꓳ ꓡ ꓫꓵꓽ꓿ ꓞꓳ ꓙꓳ ꓚꓱꓹ ꓖꓳ ꓟ ꓪꓴ-ꓢ ꓡꓰ ꓟꓽ ꓬꓰ ꓝꓲˍ ꓟ ꓬꓰ ꓔꓬ ꓫꓵꓽ꓿ ꓬꓲ ꓗꓳꓸ ꓒꓬꓱꓼ ꓡ ꓥ ꓐꓯ ꓫꓵꓽ ꓥ꓿ ꓔꓯ ꓛꓱꓼ ꓡꓱꓼ ꓗꓳꓸ ꓖꓳ ꓟ ꓡꓰ ꓐꓰ ꓗꓹ ꓓꓴ꓿ ꓖꓳ ꓡꓱ ꓠꓬꓲ ꓠꓬꓲꓸ ꓠꓬꓲ ꓣꓳ ꓪꓴ-ꓢ ꓤ ꓠꓱ ꓥ ꓢꓲ ꓪꓴ-ꓢ ꓐꓯ ꓘꓶꓽ ꓟꓽ ꓠ ꓡꓳꓹ ꓔꓬ꓿ ꓠ ꓡꓳꓹ ꓟꓽ ꓛꓵ ꓪꓴ-ꓢ ꓐꓯ ꓘꓶꓽ ꓐꓯˍ ꓟ ꓡꓰ ꓐꓰ ꓬꓰ ꓟꓽ ꓛꓵ꓿ ꓮ ꓡꓲ ꓠꓲꓹ ꓫꓵ ꓮ ꓡꓲ ꓓꓻ ꓥꓳ꓿ ꓣꓱꓽ ꓠꓬ ꓚꓬꓴ ꓟꓶ ꓗꓷꓳ꓿ ꓮꓸ ꓫꓵ ꓬꓰˍ ꓟꓲ ꓝꓴꓲ ꓟꓽ ꓥ꓿ ꓝꓴꓲ ꓮꓽ ꓙꓵ ꓡꓱꓸꓼ ꓖꓽ ꓖꓶ ꓗꓷꓳ꓿ ꓗꓳꓸ ꓗꓷ ꓟ ꓖꓶ ꓖꓽ ꓖꓶ ꓗꓷꓳ꓿ ꓮ ꓟꓶ ꓟ ꓖꓶ ꓖꓽ ꓖꓶ ꓗꓷꓳ꓿ ꓟꓲꓽ ꓕꓯ ꓟ ꓖꓶ ꓖꓽ ꓖꓶ ꓗꓷꓳ꓿ ꓮꓸ ꓫꓵ ꓬꓰˍ ꓟꓲ ꓝꓴꓲ ꓟꓽ ꓥ꓿ ꓕꓱ ꓡꓱ ꓐꓯ ꓐꓷˍ ꓠꓬ ꓣꓳ ꓖꓳ ꓡꓱ ꓐꓯ ꓢꓲ ꓖꓳ ꓟ ꓡꓰ ꓐꓰ ꓞꓳ ꓙꓳ ꓔꓬ ꓐꓷˍ ꓠꓬ ꓮꓽ ꓟ ꓔꓯ ꓐꓰ ꓧꓹ ꓙꓰˍ꓿ ꓪꓴ-ꓢ ꓔꓯ ꓐꓰ ꓧꓹ ꓙꓰ ꓫꓵꓽ ꓥ꓿ ꓪꓴ-ꓢ ꓚꓱꓹ ꓗꓪ ꓐꓰ ꓧꓹ ꓙꓰ ꓔꓬ ꓫꓵꓽ꓿ ꓪꓴ-ꓢ ꓡꓰ ꓟꓽ ꓐꓯˍ ꓟ ꓐꓯ ꓔꓬ ꓫꓵꓽ꓿ ꓪꓴ-ꓢ ꓡꓰ ꓟꓽ ꓬꓰ ꓝꓲˍ ꓟ ꓬꓰ ꓔꓬ ꓫꓵꓽ꓿ ꓖꓳ ꓡꓱ ꓠꓬꓲ ꓪꓴ-ꓢ ꓚꓱꓹ ꓗꓪ ꓐꓰ ꓧꓹ ꓙꓰ ꓢꓲ ꓬꓰ ꓓꓳ ꓡ ꓟ ꓠꓬ ꓟꓽ ꓙꓲ ꓟ ꓓꓳ ꓡ ꓓꓴ꓿ ꓬꓲ ꓗꓳꓸ ꓐꓯˍ ꓟ ꓖꓳ ꓟ ꓔꓯ ꓐꓯˍ ꓥ꓿ ꓛꓱꓼ ꓡꓱꓼ ꓗꓳꓸ ꓐꓯˍ ꓕꓯ ꓟꓽ ꓙꓲˍ ꓟ ꓟꓽ ꓙꓲˍ ꓟ ꓬꓲ ꓓꓳ ꓡ ꓟ ꓕꓱ ꓟ ꓔꓯ ꓐꓯˍ ꓥ ꓥ꓿ ꓔꓯ ꓟꓽ ꓙꓲˍ ꓟ ꓬꓲ ꓓꓳ ꓡ ꓥ ꓡꓳ꓿ ꓪꓴ-ꓢ ꓐꓯ ꓘꓶ ꓠꓯꓸꓼ ꓗꓪ ꓟꓽ ꓞꓳ ꓙꓳ ꓔꓬ꓾ ꓪꓴ-ꓢ ꓐꓯ ꓘꓶ ꓔꓯ ꓟꓽ ꓠ ꓡꓳꓹ ꓔꓬ ꓠꓬ ꓪꓴ-ꓢ ꓡꓰ ꓟꓽ ꓬꓰ ꓝꓲˍ ꓟ ꓬꓲ ꓓꓳ ꓡ ꓫꓵꓽ꓿ ꓪꓴ-ꓢ ꓟꓽ ꓠꓲꓹ ꓒꓴˍ ꓟ ꓗꓪ ꓫꓱꓽ ꓔꓬ ꓫꓵꓽ꓿ ꓪꓴ-ꓢ ꓠꓲꓹ ꓡꓶꓽ ꓟꓽ ꓥ ꓫꓵꓽ ꓬꓲ ꓓꓳ ꓡ ꓫꓵꓽ꓿ ꓪꓴꓸ ꓡꓰ ꓠꓬ ꓪꓴ-ꓢ ꓗꓴꓷꓼ ꓗꓪ ꓣꓱꓽ ꓬꓯꓼ ꓖꓴ ꓟꓽ ꓙꓳ꓾ ꓬꓲ ꓙꓲ ꓖꓴ ꓟꓽ ꓙꓳ꓾ ꓬꓲ ꓗꓳꓸ ꓗꓷ ꓡꓰ ꓪ ꓓꓴ꓾ ꓬꓲ ꓘꓳꓽ ꓟꓶꓽ ꓟꓽ ꓥ ꓐꓯ ꓫꓵꓽ ꓥ꓿ ꓬꓲ ꓡꓽ ꓬꓲ ꓗꓳꓸ ꓖꓴ ꓟ ꓪꓴ-ꓢ ꓣꓱꓽ ꓟꓽ ꓙꓲ ꓓꓴ ꓥ꓿ ꓥꓪ ꓠꓬ ꓟꓸ ꓟꓲ ꓗꓪ ꓙꓳˍ ꓟ ꓡꓰ ꓐꓰ ꓐꓯ ꓔꓬ ꓥ꓿ ꓟꓸ ꓟꓲ ꓗꓪ ꓙꓳˍ ꓟ ꓡꓰ ꓐꓰ ꓟꓽ ꓙꓲ ꓢꓴ ꓔꓯ ꓠꓬ ꓐꓯ ꓬꓯꓼ ꓡꓰˍ ꓟꓽ ꓢꓷꓸ ꓥ꓿ ꓪꓴꓸ ꓡꓰ ꓟꓲ ꓟꓸ ꓔꓱꓹˍ ꓟ ꓟꓸ ꓟꓲ ꓗꓪ ꓙꓳˍ ꓟ ꓡꓰ ꓐꓰ ꓐꓯ ꓔꓬ ꓫꓵꓽ ꓥ ꓥ꓿ ꓓꓵꓽ ꓙꓰˍ ꓟ ꓡꓰ ꓐꓯ ꓔꓬ ꓟ ꓟꓽ ꓥ꓿ ꓪꓴ-ꓢ ꓐꓯ ꓘꓶꓽ ꓗꓪ ꓐꓯ ꓔ ꓟ ꓡꓰ ꓐꓰ ꓐꓯ ꓔꓬ ꓟ ꓥꓳ꓿ ꓢ ꓢ ꓕꓱ ꓟ ꓠꓯꓸꓼ ꓗꓪ ꓠꓬ ꓞꓲꓽ ꓧꓳ ꓡꓰ ꓟꓽ ꓓ ꓟ ꓬꓲ ꓟꓲꓽ꓾ ꓞꓲꓽ ꓧꓳ ꓡꓰ ꓟꓽ ꓓ ꓟ ꓬꓲ ꓟꓲꓽ ꓡꓲꓽ ꓐꓰ ꓗꓹ ꓙꓳ꓿ ꓦ ꓔꓶ ꓣꓱꓽ ꓡꓰ ꓟꓽ ꓧꓳ ꓡꓰ ꓐꓯ ꓫꓵꓽ ꓥ꓿ ꓮ ꓡꓲ ꓞꓲꓹ ꓞꓲꓽ ꓟꓽ ꓓ꓿ ꓬꓲꓻ ꓙꓬ ꓗꓪ ꓞꓲꓽ ꓡꓰ ꓟꓽ ꓧꓳ ꓡꓰ꓾ ꓦ ꓔꓶ ꓡꓰ ꓞꓲꓽ ꓡꓰ ꓟꓽ ꓧꓳ ꓡꓰ ꓥ꓿ ꓞꓲꓽ ꓧꓳ ꓡꓰ ꓟꓽ ꓓ ꓟ ꓬꓲ ꓟꓲꓽ꓾ ꓬꓲ ꓟꓲꓽ ꓠꓷꓼ ꓡꓰ ꓕꓯ ꓞꓲꓽ ꓧꓳ ꓟꓽ ꓓ ꓟ ꓡꓰ ꓐꓰ ꓗꓹ ꓙꓳ꓿ 22 ꓝꓲꓸ ꓗꓪ ꓥ꓾ 2 ꓕꓱ 22 ꓗꓪ꓾ ꓕꓯ 2 ꓕꓱ 22 ꓗꓪ ꓕꓱ ꓡꓱ ꓐꓯˍ ꓥ꓿ ꓠꓴ ꓪꓽ ꓠꓬ ꓘꓴꓽ ꓦ ꓪꓴꓽ ꓬꓰ ꓐꓰ ꓞꓽ ꓑꓬ ꓮꓽ ꓟꓬꓹ ꓣꓱꓽ ꓢꓲ ꓖꓳ ꓓꓱ ꓞꓲꓽ ꓥ ꓟꓲ ꓠꓴ ꓟꓽ ꓙꓲ ꓟꓽ ꓜꓳꓽ ꓟ ꓠꓬ ꓥꓪ ꓟꓲꓽ ꓙꓬ ꓗꓪ ꓟꓳꓻ ꓞꓹ ꓡꓳ ꓐꓰ ꓢꓲ ꓒꓽ ꓬꓲ ꓧꓳꓽ ꓧꓪꓽ ꓡꓰ ꓐꓯˍ ꓡꓳ꓿ ꓘꓴꓽ ꓦ ꓪꓴꓽ ꓬꓰ ꓗꓪ ꓚꓳ ꓶ ꓢ ꓑꓬ ꓣꓱꓽ ꓢꓲ ꓶ ꓞꓲꓽ ꓧꓳ ꓡꓰ ꓟꓽ ꓓ ꓓꓴ꓿ ꓦꓬꓼ ꓠꓬꓲ ꓖꓳ ꓟ ꓗꓪ ꓦ ꓔꓶꓸ ꓙꓳˍ ꓐꓷ ꓠꓬꓲ ꓦ ꓔꓶꓸ ꓶ ꓣꓱꓽˍ ꓥꓳ ꓡꓯ ꓥ꓿ ꓪꓴꓸ ꓡꓯ ꓟꓲ ꓖꓳ ꓕꓯ ꓟ ꓦꓬꓼ ꓠꓬꓲ ꓠꓬ ꓢ ꓑꓬ ꓫꓱ ꓫꓱˍ ꓟ ꓘꓴꓽ ꓦ ꓣꓱꓽ ꓢ ꓑꓬ ꓣꓱꓽ ꓕꓱ ꓡꓱ ꓬꓰˍ ꓡꓳ꓿ ꓮ ꓔꓯ ꓣꓱꓽˍ ꓟ ꓟꓽ ꓥ꓾ ꓮꓽ ꓟꓬꓹ ꓣꓱꓽ ꓥ ꓟꓲ ꓠꓴ ꓪꓽ ꓖꓳ ꓓꓱ ꓞꓲꓽ ꓧꓳ ꓡꓰ ꓟꓽ ꓓ ꓡꓳ꓿ ꓖꓳ ꓓꓱ ꓗꓪ ꓠꓷꓼ ꓞꓹ ꓟ ꓟꓽ ꓫꓬ ꓟ ꓠꓷꓼ ꓞꓹ ꓟ ꓖꓳ ꓟ ꓫꓬꓻ ꓡꓰ ꓟꓽ ꓓ ꓓꓴ꓿ ꓟꓽ ꓙꓲ ꓟꓽ ꓜꓳꓽ ꓟ ꓥꓪ ꓟꓲꓽ ꓙꓬ ꓗꓪ ꓟꓳꓻ ꓞꓹ ꓡꓳ ꓕꓱ ꓡꓱ ꓐꓯ ꓫꓵ꓿ ꓟꓽ ꓙꓲ ꓟꓽ ꓜꓳꓽ ꓟ ꓞꓲꓽ ꓧꓳ ꓡꓰ ꓟꓽ ꓓ ꓐꓯ ꓫꓵ ꓥ꓿ ꓮꓸ ꓫꓵ ꓑꓶꓸ ꓓꓴ ꓥ ꓢ ꓑꓬ ꓣꓱꓽ ꓡꓰ ꓟꓽ ꓓ꓾ ꓘꓳꓽ ꓦ ꓒꓴ ꓬꓲꓼ ꓣꓱꓽ ꓡꓰ ꓟꓽ ꓓ꓿ ꓟꓽ ꓙꓲ ꓟꓽ ꓜꓳꓽ ꓟ ꓠꓷꓼ ꓞꓹ ꓓꓴ꓾ ꓟꓽ ꓧꓳ ꓡꓰ ꓓꓴ꓾ ꓟꓽ ꓢꓲꓽ ꓟꓽ ꓫꓬ ꓟ ꓠꓯꓸꓼ ꓗꓪ ꓞꓳ ꓙꓳ ꓢꓯꓸ ꓔꓬ ꓟ ꓖꓳ ꓓꓱ ꓕꓱ ꓟ ꓔꓯ ꓐꓯ ꓫꓵꓽ ꓥ ꓥ꓿ ꓬꓲ ꓪꓴ-ꓢ ꓡꓰ ꓣꓳ ꓔꓯ ꓖꓶ ꓔ ꓟ ꓖꓳ ꓓꓱ ꓕꓱ ꓟ ꓙꓲ-ꓢꓴ ꓫꓵꓽ ꓡꓰ ꓫꓴꓹ ꓔ ꓟ ꓖꓳ ꓓꓱ ꓕꓱ ꓟ ꓠꓬ ꓪꓴ-ꓢ ꓟꓲ ꓓꓳꓽ ꓓꓳ ꓡ ꓠꓹ ꓟ ꓥ ꓓꓴ꓿ ꓪꓴ-ꓢ ꓔꓬ ꓟ ꓦꓲ ꓬꓰ ꓠ ꓗꓹ ꓙꓳ꓾ ꓪꓴ-ꓢ ꓐꓯ ꓘꓶꓽ ꓫꓬ ꓗꓷ ꓖꓴ ꓬꓰ ꓠ ꓗꓹ ꓓꓴ꓿ ꓖꓳ ꓡꓱ ꓥ ꓟꓲ ꓣꓳ ꓖꓳ ꓡꓱ ꓟꓽ ꓬꓰ ꓔꓬ꓾ ꓟꓽ ꓫꓬ ꓟ ꓓꓵꓽ ꓙ꓾ ꓟꓽ ꓫꓬ ꓟ ꓠꓯꓸꓼ ꓗꓪ ꓞꓳ ꓙꓳ ꓢꓯꓸ ꓔꓬ ꓐꓷˍ ꓠꓬ ꓢ ꓑꓬ ꓡꓰ ꓞꓲꓽ ꓟꓽ ꓠ ꓐꓯ ꓫꓵꓽ ꓥ꓿ ꓘꓴꓽ ꓦ ꓒꓴ ꓗꓪ ꓚꓬꓴˍ ꓟꓲ ꓞꓲꓽ ꓟꓽ ꓠ꓿ ꓪꓴ-ꓢ ꓟꓽ ꓠꓲꓹ ꓒꓴˍ ꓟ ꓠꓬ ꓠꓲꓹ ꓟ ꓟꓽ ꓡꓶꓸ ꓗꓷ ꓔ ꓑꓳꓸ꓾ ꓟꓽ ꓓꓵꓽ ꓙ ꓒꓳꓹ ꓬꓲꓼ ꓡ ꓔ ꓑꓳꓸ ꓫꓬꓻ ꓡꓰ ꓟꓽ ꓠ꓿ ꓞꓳ ꓤ ꓡꓰ ꓫꓬꓹ ꓓꓳ ꓡ ꓟ ꓮ ꓡꓲ ꓫꓵꓽ ꓣꓱꓽ ꓥ ꓟꓲ ꓟꓽ ꓫꓬꓻ ꓡꓰ ꓓꓴ꓿ ꓫꓬꓻ ꓡꓰ ꓠꓹ ꓟ ꓠꓬ ꓮ ꓡꓲ ꓬꓰ ꓠ ꓗꓹ꓾ ꓓꓵꓽ ꓙ ꓒꓳꓹ ꓬꓲꓼ ꓡ ꓠꓲꓹ ꓟ ꓡꓶꓸ ꓕꓱ ꓡꓱ ꓬꓰ ꓠ ꓗꓹ ꓥ ꓥ꓿ ꓓꓵꓽ ꓙ ꓒꓳꓹ ꓬꓲꓼ ꓡ ꓠꓲꓹ ꓟ ꓡꓶꓸ ꓕꓱ ꓡꓱ ꓬꓰ ꓠꓬ ꓫꓬꓻ ꓡꓰ ꓥꓳ ꓙꓳ꓿ ꓙꓲ-ꓢꓴ ꓡꓰ ꓞꓲꓽ ꓖꓶ ꓡ ꓥꓳ ꓠꓬ꓾ ꓪꓴ-ꓢ ꓡꓰ ꓞꓲꓽ ꓖꓶ ꓡ ꓥꓳ ꓠꓬ ꓥ꓿ ꓠꓴ ꓪꓽ ꓝꓴꓲ ꓠꓬ ꓠꓲ ꓝꓲ ꓝꓲ ꓗꓹ ꓟꓲ ꓓꓴ ꓥ꓾ ꓪꓽ ꓡꓰ ꓐꓰ ꓒꓴ ꓡꓰ ꓝꓲˍ ꓥꓳ ꓕꓱ ꓡꓱ ꓐꓯˍ ꓥ꓿ ꓮ ꓕꓯ ꓣꓳ ꓠꓲꓹ ꓟ ꓟꓽ ꓡꓶꓸ ꓟꓽ ꓓꓵꓽ ꓙ ꓒꓳꓹ ꓬꓲꓼ ꓡ ꓕꓯ ꓠꓬ ꓠꓲ ꓝꓲ ꓝꓲ ꓗꓹ ꓓꓴ꓿ ꓝꓴꓲ ꓠꓬ ꓠꓲ ꓠꓲ ꓗꓹ ꓥ ꓐꓯ ꓫꓵꓽ ꓥ꓿ ꓮ ꓕꓯ ꓠꓲ ꓠꓲ ꓗꓹ ꓟ ꓖꓳ ꓟ ꓠꓬ ꓡꓲ ꓖꓶ ꓢ ꓑꓬ ꓠꓲ ꓧꓳꓽ ꓡꓰ ꓟꓽ ꓓ ꓐꓯ ꓫꓵꓽ꓿ ꓣꓳ ꓖꓳ ꓓꓱ ꓗꓪ ꓠꓷꓼ ꓞꓹ ꓥ꓾ ꓝꓴꓲ ꓕꓱ ꓟ ꓠꓷꓼ ꓞꓹ ꓥ꓾ ꓞꓲꓽ ꓟꓽ ꓓ꓿ ꓖꓳ ꓡꓱ ꓠꓬꓲ ꓫꓬꓻ ꓡꓰ ꓠꓹ ꓟ ꓐꓱ ꓶ ꓠꓬ ꓠꓲꓹ ꓟ ꓡꓶꓸ ꓠ ꓗꓹ ꓫꓵꓽ꓾ ꓬꓲ ꓫꓱꓽ ꓡꓶꓸ ꓠ ꓗꓹ ꓫꓵꓽ꓾ ꓓꓵꓽ ꓙ ꓒꓳꓹ ꓬꓲꓼ ꓡ ꓠ ꓗꓹ ꓫꓵꓽ꓿ ꓠꓲꓹ ꓟ ꓡꓶꓸ ꓓꓵꓽ ꓙ ꓒꓳꓹ ꓬꓲꓼ ꓡ ꓢꓲ ꓬꓲ ꓫꓱꓽ ꓡꓶꓸ ꓗꓷ ꓢꓲ ꓠꓬꓲ ꓪꓴ-ꓢ ꓔꓯ ꓟꓳꓸ ꓒꓳꓹ ꓡ ꓐꓷˍ ꓠꓬ ꓫꓬꓻ ꓡꓰˍ ꓥꓳ ꓓꓴ ꓥ꓿ ꓪꓽ ꓡꓰ ꓐꓰ ꓒꓴ ꓡꓰˍ ꓥꓳ ꓕꓱ ꓐꓯ ꓫꓵꓽ꓿ ꓖꓳ ꓡꓱ ꓠꓬꓲ ꓮꓽ ꓟ ꓥ ꓟꓲ ꓪꓴ-ꓢ ꓔꓯ ꓧꓪ ꓢꓲ ꓠꓬꓲ ꓓꓵꓽ ꓙ ꓒꓳꓹ ꓬꓲꓼ ꓡ ꓠꓬ ꓪꓴ-ꓢ ꓡꓰ ꓟꓽ ꓫꓬ ꓟ ꓔꓯ ꓫꓬꓻ ꓡꓰ ꓝꓲˍ ꓥꓳ꓿ ꓮꓽ ꓠꓱˍ ꓟꓲ ꓖꓳ ꓡꓱ ꓥꓳ꓾ ꓠꓬꓲꓸ ꓠꓬꓲˍ ꓟꓲ ꓖꓳ ꓡꓱ ꓥꓳ꓿ ꓙꓲ-ꓢꓴ ꓫꓵꓽ ꓡꓰ ꓣꓳ ꓔꓯ ꓞꓲꓽ ꓫꓬꓻ ꓡꓰ ꓝꓲˍ ꓟ ꓠꓬ ꓓꓵꓽ ꓙ ꓒꓳꓹ ꓬꓲꓼ ꓡ ꓢꓲ ꓠꓲꓹ ꓟ ꓡꓶꓸˍ ꓟ ꓕꓱ ꓟ ꓑꓶꓸ ꓓꓴ ꓥ ꓥ꓿ ꓪꓴ-ꓢ ꓐꓯ ꓘꓶ ꓠꓯꓸꓼ ꓗꓪ ꓞꓳ ꓙꓳ ꓢꓯꓸ ꓔꓬ ꓟ ꓗꓪ ꓐꓰ ꓣꓳ ꓔꓯ ꓫꓬꓻ ꓡꓰ ꓝꓲˍ ꓥ꓿ ꓡꓲ꓾ ꓠꓸ ꓐ ꓡꓲ ꓗꓪ ꓐꓯ ꓔ ꓟ ꓠꓬ ꓞꓻ ꓜꓲꓽ ꓟꓽ ꓘꓴ ꓢꓲ ꓶꓻ ꓚꓳ ꓔꓬ ꓟ ꓡꓳꓽ ꓕꓳ ꓗꓳꓸ ꓡꓰ ꓐꓰ ꓗꓹ ꓣꓳ꓿ ꓞꓻ ꓜꓲꓽ ꓟꓽ ꓘꓴ ꓢꓲ ꓶꓻ ꓚꓳ ꓔꓬ ꓟ ꓥ ꓡꓳꓽ ꓕꓳ ꓗꓳꓸ ꓡꓰ ꓐꓰ ꓗꓹ ꓡꓳ꓿ ꓡꓳꓽ ꓕꓳ ꓗꓳꓸ ꓡꓰ ꓐꓰ ꓗꓹ ꓡꓳ꓿ ꓮ ꓟ ꓠꓬ 23 ꓝꓲꓸ ꓗꓪ ꓙꓳˍ ꓥ꓿ ꓠꓬꓲꓽ ꓕꓱ 23꓿ ꓮ ꓟꓶ ꓢ ꓟ ꓫꓱ ꓫꓱ ꓫꓵ ꓔꓯ ꓐꓯ ꓟ ꓥ ꓞꓹ ꓝꓴꓸ ꓛꓲ ꓡ ꓕꓯ ꓕꓳ ꓑꓸ ꓓꓰ ꓟꓵꓽ ꓧꓶꓽ ꓛꓲ ꓓꓰ ꓟꓵꓽ ꓗꓪ ꓞꓹ ꓟꓽ ꓞꓹ꓿ ꓮꓽ ꓘꓶꓸ ꓞꓹ ꓥ ꓥ꓿ ꓪꓽ ꓘꓴ ꓦꓬꓼ ꓡꓰ ꓞꓹ ꓠꓬ ꓕꓳ ꓑꓸ ꓓꓰ ꓟꓵꓽ ꓕꓽ ꓐꓯ ꓗꓹ ꓥ꓿ ꓮꓽ ꓘꓶꓸ ꓞꓹ ꓕꓯ ꓠꓬ ꓔꓬ ꓡꓲ ꓞꓹ꓾ ꓔꓷꓹ ꓚꓳ ꓡꓲ ꓞꓹ꓾ ꓡꓳ ꓕꓳ ꓗꓳꓸ ꓠꓬ ꓟꓽ ꓓꓵ ꓔꓬ ꓟꓽ ꓠꓺ ꓣꓳ꓿ ꓞꓹ ꓟ ꓑꓶꓸ ꓓꓴ ꓔꓷꓹ ꓚꓳ ꓔꓬ ꓣꓳ꓿ ꓬꓲ ꓠꓽ ꓖꓴ ꓟꓽ ꓙꓳ꓿ ꓜꓲꓽ ꓟꓽ ꓘꓴ ꓠꓬꓲ ꓔꓷꓹ ꓚꓳ ꓔꓬ ꓣꓳ꓿ ꓮ ꓕꓯ ꓪꓴ-ꓢ ꓔꓯ ꓡꓳ ꓔ ꓬꓰ ꓢꓴ ꓟꓲ ꓕꓲ ꓟ ꓔꓯ ꓫꓱꓸ ꓐꓯ ꓦꓲ꓿ ꓪꓴ-ꓢ ꓔꓯ ꓡꓳ ꓔ ꓬꓰ ꓣꓳ ꓛꓬ ꓗꓴꓸ꓾ ꓛꓬ ꓗꓴꓸ ꓖꓳ ꓐꓯ ꓟ ꓥ꓿ ꓣꓳ ꓛꓬ ꓗꓴꓸ꓾ ꓛꓬ ꓗꓴꓸ ꓕꓲ ꓟ ꓪꓴ-ꓢ ꓥꓳ꓿ ꓪꓴꓽ ꓘꓶ ꓠꓽ ꓖꓴ ꓟꓲ ꓪꓴ-ꓢ ꓥꓳ꓿ ꓪꓽ ꓡꓰ ꓟꓲ ꓪꓴ-ꓢ ꓔꓯ ꓡꓳ ꓔ ꓬꓰ ꓢꓲ ꓠꓬꓲ ꓠꓱꓸ ꓐꓯꓼ ꓢꓲ ꓔꓯ ꓖꓼ ꓙꓰ ꓢꓴ꓾ ꓠꓱꓸ ꓐꓯꓼ ꓪꓴ-ꓢ ꓟꓽ ꓠꓲꓹ ꓒꓴ ꓟ ꓞꓳ ꓙꓳ ꓚꓱꓹ꓾ ꓞꓳ ꓚꓱꓹ ꓪꓽ ꓚꓱꓹ ꓠꓯꓸꓼ ꓗꓪ ꓞꓳ ꓙꓳ ꓢꓯꓸ ꓔꓬ ꓢꓴ ꓠꓬ ꓜꓲꓽ ꓟꓽ ꓘꓴ ꓢꓲ ꓶꓻ ꓚꓳ ꓔꓬ ꓟ ꓞꓹ ꓜꓲꓽ ꓟꓽ ꓘꓴ ꓟ ꓡꓳ ꓕꓳ ꓗꓳꓸ ꓡꓰ ꓐꓰ ꓗꓹ ꓥ ꓙꓳ꓿ 23 ꓝꓲꓸ ꓗꓪ ꓵ ꓥꓳ ꓥ꓿ ꓮ ꓟꓶ ꓫꓬꓹ ꓔꓬ ꓟ ꓕꓲ ꓑꓳ ꓗꓪ ꓚꓳ ꓵ ꓥꓳ ꓥ꓿ ꓠꓴ ꓠꓬ ꓥꓪ ꓠꓽ ꓟꓽ ꓫꓬꓻ ꓟꓽ ꓗꓷ ꓡꓰ꓿ ꓥꓪ ꓠꓬ ꓑꓸ ꓡꓰ ꓗꓸ ꓠꓯꓸ ꓟꓽ ꓖꓼ ꓙꓰ ꓠꓬꓲ ꓮ ꓡꓲ ꓐꓯ ꓓꓻ ꓢꓰꓽ꓿ ꓡꓳ ꓘꓴꓽ ꓗꓪ ꓟ ꓠꓴ ꓙ ꓖꓴ ꓔꓯ ꓡꓳꓸ ꓠꓬꓲ ꓠꓴ ꓮꓸ ꓫꓵ ꓬꓰ ꓗꓷ ꓟ ꓔꓯ ꓠꓴ ꓢꓷꓸ ꓔ꓿ ꓠꓴ ꓠꓬ ꓬꓲ ꓚꓱꓹ ꓘꓽ ꓡ ꓡ ꓗꓹ ꓟ ꓟꓱꓸ ꓟ ꓡꓳ ꓕꓳ ꓡꓯꓸ ꓥ ꓡꓳ ꓙꓳ꓿ 24 ꓝꓲꓸ ꓕꓱ ꓟ ꓠꓬ ꓕꓳ ꓡ ꓟꓳꓽ ꓐꓯ ꓙꓳ ꓥ꓿ ꓕꓳ ꓡ ꓟꓳꓽ ꓗꓳꓸ ꓠꓬ ꓡꓲ ꓛꓲ ꓗꓪ ꓔꓬ ꓗꓴꓸ ꓡꓳ꓿ ꓬꓲ ꓚꓱꓹ ꓘꓽ ꓡ ꓡ ꓗꓹ ꓟ ꓡꓳ ꓕꓳ ꓟ ꓡꓯꓸ ꓡꓰ ꓐꓰ ꓗꓹ ꓙꓳ ꓥ꓿ ꓧꓶꓸ ꓕꓯ ꓟ ꓗꓪ ꓡꓰ ꓐꓯ ꓔ ꓟꓽ ꓢꓷꓸ ꓥ꓿ ꓬꓲ ꓚꓱꓹ ꓘꓽ ꓡ ꓡ ꓐꓯ ꓔ ꓥꓪ ꓔꓯ ꓬꓲ ꓚꓱꓹ ꓘꓽ ꓡ ꓡ ꓗꓹ ꓟ ꓔꓲ ꓔꓷꓹ ꓚꓱꓹ ꓔꓬ ꓔꓯ ꓔꓷꓹ ꓙꓰ ꓔꓷꓹ ꓡ ꓔꓷꓹ ꓙꓰ ꓔꓷꓹ ꓡ ꓬꓲ ꓚꓱꓹ ꓘꓽ ꓡ ꓡ ꓧꓪꓽ ꓙ ꓖꓴ ꓡꓰ ꓗꓷ ꓡꓰ ꓥ꓿ ꓬꓲ ꓛꓲ ꓓꓴ ꓡꓰ ꓗꓷ ꓡꓰ ꓥ꓿ ꓖꓳ ꓑꓳ ꓖꓳ ꓑꓳ ꓔꓷꓹ ꓔ ꓑꓳ ꓔ ꓑꓳ ꓔꓷꓹ ꓠꓬ ꓔꓷꓹ ꓙꓰ ꓔꓷꓹ ꓡ ꓬꓰ ꓗꓷ ꓠꓬ ꓛꓲ ꓓꓴ ꓡꓰ ꓐꓲ ꓡꓰ ꓥ꓿ ꓬꓲ ꓛꓲ ꓓꓴ ꓡꓰ ꓐꓲ ꓡꓰ ꓟ ꓕꓳ ꓡ ꓟꓴ ꓕꓳ ꓡꓯ ꓖꓳ ꓟ ꓡꓰ ꓐꓰ ꓗꓹ ꓙꓳ꓿ ꓖꓳ ꓬꓲ-ꓢꓷ-ꓡꓰ ꓪꓴ-ꓢ ꓔꓯ ꓐꓰ ꓧꓹ ꓙꓰ ꓟ ꓥꓪ ꓠꓬ ꓟꓽ ꓫꓬ ꓟꓽ ꓗꓷ ꓡꓰ꓾ ꓥꓪ ꓞꓳ ꓙꓳˍ ꓟ ꓠꓬ ꓥꓪ ꓔꓯ ꓟꓽ ꓫꓬ ꓟꓽ ꓗꓷ ꓡꓰ ꓝꓲ ꓕꓱ ꓡꓱ ꓐꓯ ꓢꓲ ꓠꓬꓲ ꓑꓸ ꓡꓰ ꓗꓸ ꓠꓯꓸ ꓖꓼ ꓙꓰˍ ꓙꓳ꓿ ꓖꓳ ꓡꓱ ꓢꓲ ꓠꓬꓲ ꓔꓷꓹ ꓙꓰ ꓔꓷꓹ ꓡ ꓔꓷꓹ ꓙꓰ ꓔꓷꓹ ꓡ ꓡꓳ ꓘꓴꓽ ꓗꓪ ꓕꓱ ꓡꓱ ꓬꓰ ꓗꓷ ꓕꓯ ꓬꓲ ꓚꓱꓹ ꓘꓽ ꓡ ꓡ ꓗꓷ ꓡꓰ ꓡꓳ꓿ ꓕꓱ ꓡꓱ ꓐꓯ ꓫꓵꓽ ꓥ ꓥ꓿ ꓠꓱꓸ ꓐꓯꓼ ꓢꓲ ꓔꓯ ꓧꓪ ꓔꓬ ꓟ ꓔꓯ ꓐꓯ ꓫꓵꓽ ꓥ ꓥ꓿ ꓪꓴ-ꓢ ꓔꓯ ꓡꓳ ꓗꓷ ꓔꓲ ꓢꓲ ꓠꓬꓲ ꓠꓱꓸ ꓐꓯꓼ ꓢꓲ ꓔꓯ ꓠꓱꓸ ꓐꓯꓼ ꓠꓲꓽ ꓔꓯ ꓖꓼ ꓧꓪ ꓔꓬ ꓟ ꓕꓱ ꓟ ꓠꓬꓲ ꓬꓲ ꓚꓱꓹ ꓘꓽ ꓡ ꓡ ꓗꓷ ꓡꓰ ꓪꓴꓸ ꓙꓳ꓿ ꓬꓲ ꓟꓽ ꓙꓰ ꓖꓴ ꓟꓽ ꓙꓳ ꓐꓯ ꓫꓵꓽ ꓥꓳ ꓠꓯ ꓟꓸ ꓟꓲ ꓐꓯ ꓠꓬ ꓥ꓿ ꓬꓲ ꓡꓰ ꓗꓪ ꓧꓶ ꓙꓰ ꓗꓷ ꓡꓰ ꓗꓪ ꓟꓲ ꓧꓪ ꓗꓷꓳ꓿ ꓬꓲ ꓟꓽ ꓧꓪ ꓙꓰ ꓔꓶꓸ ꓟꓽ ꓙꓳ ꓗꓷ ꓡꓰꓳ꓿ ꓕꓱ ꓡꓱ ꓐꓯˍ ꓥꓳ ꓠꓯ ꓪꓴ-ꓢ ꓔꓯ ꓦ ꓡꓱ ꓟꓽ ꓐꓳ ꓬꓰˍ ꓟ ꓔꓯ ꓐꓯ ꓔꓬ ꓥ꓿ ꓠꓱꓸ ꓐꓯꓼ ꓚꓱꓹ ꓗꓪ ꓫꓱꓽ ꓙꓰ ꓢꓲ ꓠꓬꓲ ꓠꓱꓸ ꓐꓯꓼ ꓢꓲ ꓔꓯ ꓧꓪ ꓙꓰˍ ꓟ ꓮ ꓟ ꓠꓬ ꓡꓲ꓾ ꓮ ꓟ ꓠꓬ ꓥꓪꓽ꓾ ꓥꓪꓽ ꓗꓪ ꓠꓬ ꓡꓲ ꓛꓲ ꓗꓪ ꓟ ꓕꓳ ꓡ ꓟꓴꓽ ꓗꓳꓸ ꓡꓰ ꓐꓰ ꓗꓹ ꓓꓴ꓿ ꓕꓳ ꓡ ꓟꓴꓽ ꓗꓳꓸ ꓐꓯ ꓕꓯ ꓣꓱꓽ ꓟꓽ ꓙꓲ ꓥ꓿ ꓬꓲ ꓗꓳꓸ ꓟꓽ ꓥ ꓟ ꓠꓬ ꓟꓬꓱꓽ ꓗꓪ ꓣꓱꓽ ꓙꓲ꓿ ꓬꓲ ꓗꓳꓸ ꓕꓱ ꓟ ꓠꓬ ꓣꓱꓽ ꓟꓽ ꓙꓲ꓿ ꓕꓳ ꓡ ꓟꓴꓽ ꓠꓬ ꓡ ꓞꓳ ꓖꓶ ꓜꓶꓽ ꓙꓰ ꓫꓵꓽ ꓥꓳ꓾ ꓶꓻ ꓖꓶ ꓕꓳꓽ ꓙꓰ ꓫꓵꓽ ꓥꓳ ꓥ꓾ ꓶꓻ ꓚꓰꓹ ꓠꓬꓲ ꓟꓲ ꓬꓰ ꓙꓰ ꓫꓵꓽ ꓥꓳ꓿ ꓖꓳ ꓡꓱ ꓟꓲ ꓬꓲ ꓗꓳꓸ ꓟ ꓡꓲ ꓛꓲ ꓟꓵꓽ ꓗꓪ ꓔꓬ ꓟ ꓬꓲ ꓗꓳꓸ ꓖꓳ ꓟ ꓠꓬ ꓣꓱꓽ ꓟꓽ ꓙꓲ꓿ ꓮꓸ ꓫꓵˍ ꓟꓲ ꓝꓲ ꓤ ꓟꓽ ꓠ꓾ ꓮꓸ ꓫꓵ ꓶˍ ꓟꓲ ꓕꓳꓽ ꓟꓽ ꓠ ꓥ꓿ 24 ꓝꓲ ꓥꓳ ꓥ꓾ 24 ꓝꓲ ꓕꓱ ꓡꓱ ꓐꓯˍ ꓥ꓿ ꓕꓳ ꓡ ꓟꓴꓽ ꓗꓳꓸ ꓠꓬ ꓡꓲ ꓛꓲ ꓗꓪ ꓔꓬ ꓗꓴˍ ꓡꓳ꓿ ꓬꓲ ꓠꓲ ꓧꓪ ꓝꓲꓸ ꓕꓯ ꓟꓲꓽ ꓦꓲ ꓔꓯ ꓠꓱꓽ ꓠꓬꓲˍ ꓡꓳ꓿ ꓬꓲ ꓠꓲꓹ ꓥꓪ ꓟ ꓔꓯ ꓮꓽ ꓟ ꓗꓽ ꓔ ꓐ ꓡ ꓢꓰꓽ꓿ ꓬꓲ ꓔꓯ ꓧꓪ ꓢꓴ ꓐꓴ ꓮꓽ ꓙꓵ ꓠꓬ ꓟꓽ ꓪꓴꓽ ꓧꓶ ꓡꓰ꓿ ꓦ ꓒꓴ ꓫꓵꓼ ꓗꓪ ꓬꓲ ꓪꓽ ꓡꓰ ꓬꓲ ꓔꓯ ꓧꓪ ꓟꓶˍ ꓥꓳ ꓓꓴ꓿ ꓕꓳ ꓡ ꓟꓴꓽ ꓗꓳꓸ ꓕꓱ ꓟ ꓮꓸ ꓫꓵˍ ꓟꓲ ꓬꓰ ꓟꓽ ꓗꓳꓸ ꓝꓲ ꓟꓽ ꓠ꓿ ꓖꓳ ꓡꓱ ꓖꓶ ꓬꓲ ꓔꓯ ꓧꓪ ꓟꓳ ꓓꓻˍ ꓓꓴ꓿ ꓬꓲ ꓝꓲꓸ ꓝꓲꓸ ꓗꓪ ꓧꓪ ꓟꓳ ꓓꓻˍ ꓓꓴ꓿ ꓮ ꓡꓲ ꓕꓲ ꓝꓲꓸ ꓗꓪ ꓮ ꓡꓲ ꓗꓪ ꓔꓬ ꓐꓯˍ ꓟ ꓣꓳ ꓢꓷꓸˍ ꓠꓬ ꓬꓲ ꓝꓲꓸ ꓔꓯ ꓛꓳ ꓢꓲ ꓠꓬꓲ ꓬꓲ ꓔꓯ ꓧꓪ ꓟꓶ ꓓꓻˍ ꓥꓳ ꓓꓴ꓿ ꓖꓳ ꓡꓱ ꓟꓲ ꓬꓲ-ꓢꓷ-ꓡꓰ ꓐꓴ ꓔꓯ ꓠꓬ ꓧꓪ ꓟꓶ ꓟꓽ ꓓ ꓟ ꓬꓲ ꓚꓱꓹ ꓘꓽ ꓡ ꓡ ꓔꓷꓹ ꓔꓬ ꓟ ꓡꓲ ꓐꓰ ꓗꓷ ꓡꓰ ꓐꓯ ꓫꓵꓽ ꓥ꓿ ꓔꓯ ꓡꓲ ꓛꓲ ꓗꓪ ꓟ ꓕꓳ ꓡ ꓟꓴꓽ ꓗꓳꓸ ꓡꓰ ꓐꓰ ꓗꓹ ꓜꓲꓽ ꓟꓽ ꓘꓴˍ ꓟ ꓞꓹ ꓜꓲꓽ ꓟꓽ ꓘꓴ ꓟ ꓞꓹ ꓜꓲꓽ ꓟꓽ ꓗꓴ ꓢꓲ ꓔꓷꓹ ꓚꓳ ꓔꓬ ꓟ ꓶꓻ ꓚꓳ ꓔꓬ ꓟ ꓕꓳ ꓡ ꓟꓴꓽ ꓗꓳꓸ ꓡꓰ ꓐꓰ ꓗꓹ ꓡꓳ꓿ ꓕꓱ ꓡꓱ ꓔꓯ ꓗꓷ ꓔ ꓥ꓿ ꓕꓱ ꓟ ꓔꓯ ꓘꓶꓽ ꓡꓰ ꓥ ꓥ꓿ ꓪꓴ-ꓢ ꓑ ꓫꓬꓼ ꓪꓴ-ꓢ ꓠꓲꓹ ꓡꓶꓽ ꓠꓯꓸꓼ ꓗꓪ ꓟꓽ ꓛꓳ ꓪꓴ-ꓢ ꓔꓯ ꓧꓹ ꓔ ꓬꓰ ꓢꓲ ꓠꓬꓲ ꓠꓱꓸ ꓐꓯꓼ ꓢꓲ ꓔꓯ ꓖꓼ ꓔꓬ ꓢꓴ ꓛꓳ ꓔꓬ ꓢꓴ ꓖꓳ ꓟ ꓔꓯ ꓔꓯꓺ ꓔ ꓫꓵꓽ ꓐꓯ ꓘꓶꓽ ꓡꓰ ꓥꓳ ꓥ꓿ 25 ꓝꓲꓸ ꓗꓪ ꓡꓰ ꓐꓯˍ꓿ ꓮ ꓢꓳ 24 ꓝꓲꓸ ꓟ ꓠꓬꓲ ꓗꓪ ꓥ꓾ 25 ꓝꓲꓸ ꓗꓪ ꓠꓬ ꓕꓱ ꓡꓱ ꓐꓯˍ ꓥ꓿ ꓠꓴ ꓛꓲ ꓒꓯꓹ ꓔꓯ ꓓꓲꓽ ꓡꓰˍ ꓟ ꓗꓪ ꓐꓰ ꓫꓬꓻ ꓔ꓾ ꓠꓴ ꓛꓴꓽ ꓐꓲ ꓔꓯ ꓢꓲꓼˍ ꓟ ꓗꓪ ꓐꓰ ꓗꓽ ꓔ ꓐꓯ ꓖꓶˍ ꓟꓲ꓾ ꓠꓴ ꓠꓬ ꓮꓸ ꓫꓵ ꓥꓳ ꓡꓳꓸ ꓓꓴ ꓟꓽ ꓙꓳ꓿ ꓮ ꓡꓲꓳ ꓐꓯ ꓠꓬ ꓥꓪ ꓠꓽ ꓐꓶꓽ ꓒ ꓐꓴ ꓔꓯ ꓠꓲꓹ ꓠꓵ ꓗꓷ ꓠꓬꓲ ꓬꓲ ꓪꓽ ꓗꓸ ꓠꓯꓸ ꓖꓼ ꓙꓰˍ ꓥꓳ ꓐꓯˍ ꓡꓳ ꓠꓴ꓿ ꓮꓽ ꓟ ꓗꓸ ꓠꓯꓸ ꓖꓼ ꓙꓰˍ ꓥꓳ ꓐꓯˍ꓾ ꓐꓶꓽ ꓒ ꓐꓴ ꓗꓸ ꓠꓯꓸ ꓖꓼ ꓙꓰˍ ꓥꓳ ꓙꓳ꓿ ꓪꓴ-ꓢ ꓗꓸ ꓠꓯꓸ ꓟꓽ ꓖꓼ ꓐꓯ ꓫꓵꓽ ꓥꓳ ꓡꓯ ꓟꓸ ꓟꓲ ꓠꓬ ꓥ꓿ ꓪꓴ-ꓢ ꓔꓯ ꓟꓽ ꓣꓱꓽ ꓙꓳ꓾ ꓪꓴ-ꓢ ꓗꓸ ꓠꓯꓸ ꓟꓽ ꓖꓼꓳ꓾ ꓐꓶꓽ ꓒ ꓐꓴ ꓔꓯ ꓖꓼ ꓙꓰˍ ꓥꓳ꓾ ꓐꓶꓽ ꓒ ꓢꓴ ꓔꓯ ꓖꓼ ꓙꓰˍ ꓥꓳ꓿ ꓕꓱ ꓡꓱ ꓐꓯˍ ꓥ ꓐꓯ ꓫꓵꓽ ꓥ꓿ ꓪꓴ-ꓢ ꓤ ꓠꓱ ꓐꓴˍ ꓟꓲ ꓕꓱ ꓡꓱ ꓫꓵꓽ ꓙꓳ ꓗꓪ ꓥ ꓠꓬꓲꓸ ꓠꓬꓲ ꓟ ꓦꓬꓼ ꓠꓬꓲ ꓗꓪ ꓥ ꓟꓲ ꓣꓳ ꓪꓽ ꓘꓴ ꓖꓴ ꓗꓪ ꓣꓳ ꓘꓴ ꓜꓲ ꓞꓳ ꓗꓪ ꓟꓸ ꓔꓬ ꓟ ꓪꓴ-ꓢ ꓐꓯ ꓘꓶꓽ ꓕꓱ ꓟ ꓔꓯ ꓠꓲꓹ ꓘꓳꓼ ꓟꓽ ꓫꓵ ꓢꓲ ꓠꓬꓲ ꓗꓪ ꓟꓽ ꓥ ꓕꓲ ꓖꓺ ꓫꓵꓽ ꓔꓯ ꓠ ꓠꓹ ꓟꓽ ꓥ ꓫꓵꓽ ꓕꓲ ꓖꓺ ꓗꓪ ꓙꓰ ꓮ ꓖꓲ ꓟꓽ ꓬꓯꓼ ꓡꓰ ꓠꓬ ꓙꓲ ꓚꓱꓹ ꓧꓶꓸ ꓙꓰ ꓫꓵꓽ ꓗꓸ ꓠꓯꓸ ꓢꓴ ꓗꓪ ꓛꓳ ꓬꓯꓼ ꓡꓰ ꓥ ꓥ꓿ ꓣꓳ ꓕꓱ ꓡꓱ ꓫꓵꓽ ꓔꓯ ꓟꓽ ꓧꓪꓸ ꓛꓲꓽ ꓛꓲ ꓙꓰ ꓔꓬ ꓟ ꓙꓳ ꓗꓴˍ ꓥꓳ꓿ ꓕꓱ ꓗꓪ ꓠꓬ ꓛꓲ ꓒꓯꓹ ꓓꓰꓽ ꓡꓰˍ ꓟ ꓗꓪ ꓐꓰ ꓫ ꓔ ꓐꓯ ꓧꓶ ꓛꓴꓽ ꓐꓲ ꓢꓲꓼˍ ꓟ ꓕꓱ ꓟ ꓔꓯ ꓗꓽ ꓔ ꓐꓯ ꓥ ꓟꓲ ꓥꓳ ꓡꓳꓸ ꓓꓴ ꓟꓽ ꓙꓳ ꓐꓯ ꓓꓴ ꓥꓪ ꓖꓳ ꓡꓱ ꓟꓽ ꓬꓰ ꓕꓲ ꓐꓯ ꓫꓵꓽ꓿ ꓥꓪ ꓠꓬ ꓐꓶꓽ ꓒ ꓔꓯ ꓠꓲꓹ ꓠꓵˍ ꓠꓬꓲ ꓬꓲ ꓪꓽ ꓔꓯ ꓖꓼ ꓙꓰˍ ꓥꓳ ꓓꓴ꓿ ꓖꓳ ꓡꓱ ꓠꓬꓲ ꓐꓶꓽ ꓒ ꓢꓲ ꓔꓯ ꓖꓼ ꓙꓰˍ ꓥꓳ꓾ ꓐꓶꓽ ꓒ ꓔꓯ ꓣꓱꓽ ꓙ ꓙꓰˍ ꓥꓳ꓾ ꓪꓴ-ꓢ ꓔꓯ ꓠꓽ ꓟꓽ ꓣꓱꓽ ꓙꓰ ꓐꓯˍ ꓟ ꓐꓰ ꓕꓲ ꓡꓰꓹꓼ ꓗꓹ ꓫꓵꓽ꓿ ꓪꓴ-ꓢ ꓡ ꓞꓳ ꓥ ꓢꓲ ꓠꓬꓲ ꓖꓳ ꓡꓱ ꓗꓹ ꓥ ꓙꓳ꓿ ꓪꓴ-ꓢ ꓐꓯ ꓘꓶ ꓟꓽ ꓠ ꓡꓳꓹ ꓟꓽ ꓒꓵꓽ ꓛꓳ ꓢꓴ ꓔꓯ ꓐꓯ ꓔꓬ ꓥꓳ ꓡꓯ꓿ ꓥꓪ ꓮꓸ ꓫꓵ ꓬꓰˍ ꓟꓲ ꓓꓻ ꓥꓳ ꓐꓯˍ ꓟ ꓔꓯ ꓐꓯ ꓔꓬ ꓥꓳ ꓡꓯ꓿ ꓮꓸ ꓫꓵ ꓬꓰˍ ꓟꓲ ꓓꓻ ꓟ ꓠꓬ ꓚꓲ ꓛꓬ ꓠꓲꓹ ꓡꓶꓽ ꓥ ꓪꓴ-ꓢ ꓐꓯ ꓘꓶ ꓟꓽ ꓥ ꓐꓯ ꓫꓵꓽ ꓥ꓿ ꓮ ꓔꓯ ꓠꓽ ꓔ ꓢꓲ ꓡꓯ ꓥ꓿